ꓠꓬꓲꓸ ꓠꓬꓲ ꓥꓪ ꓚꓲ ꓛꓬ ꓢꓲ ꓚ ꓟ ꓬꓲ ꓪꓴꓸ ꓕꓳ ꓟꓳ ꓔꓯ ꓥꓪ ꓵ ꓠꓲꓹ ꓫꓵˍ ꓡꓳ꓿ ꓟ-ꓕꓲ ꓕꓳ 5 ꓕꓱ 14 ꓝꓲꓸ ꓗꓪ ꓟ ꓠꓬꓲꓸ ꓠꓬꓲ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ ꓐꓰ ꓐꓯ ꓟ ꓬꓲ ꓕꓳ ꓟꓳ ꓔꓯ ꓥꓪ ꓚꓲ ꓛꓬ ꓢꓲ ꓔ ꓟ ꓥ ꓡꓳ꓿ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ ꓐꓯ ꓟ ꓬꓲ ꓕꓳ ꓟꓳ ꓔꓯ ꓥꓪ ꓚꓲ ꓛꓬ ꓢꓲ ꓔ ꓟ ꓥ ꓡꓳ꓿ ꓠꓬꓲꓸ ꓠꓬꓲ ꓟꓲ-ꓠꓲ-ꓢꓳ-ꓔ ꓡꓲ ꓢꓴ ꓗꓴ ꓣꓳ ꓞꓳ ꓗꓪ ꓔꓯ ꓟ ꓮ ꓡꓲ ꓕꓲ ꓦꓲ ꓕꓲ ꓦꓲ ꓡꓰ ꓕꓲ ꓦꓲ ꓕꓲ ꓣꓳ ꓡꓰ ꓕꓲ ꓣꓳ ꓠꓬ ꓠꓬꓲꓸ ꓠꓬꓲ ꓥꓪ ꓠꓴ ꓦꓲ ꓘꓴ ꓐꓱ ꓶ ꓠꓬ ꓠꓬꓲ ꓟꓳꓻ ꓓꓴ ꓓꓽ ꓟ ꓥꓳ ꓐꓰ ꓐꓯ ꓢꓲ ꓠꓬꓲ ꓥꓪ ꓠꓴ ꓕꓲ ꓡꓰ ꓘꓳ ꓙ ꓟꓶˍ ꓟ ꓔꓯ ꓓꓽ ꓪꓴ ꓢꓲ ꓙ ꓟꓳ ꓙ ꓠꓲꓹ ꓫꓵˍ ꓟ ꓥ ꓡꓳ꓿ ꓠꓬꓲꓸ ꓠꓬꓲ ꓟꓲ ꓠꓯ ꓐꓱ ꓶ ꓠꓬꓲ ꓟꓳꓻ ꓓꓴ ꓐꓰ ꓐꓯ ꓕꓯ ꓠꓽ ꓣꓳ ꓠꓬꓲ ꓟꓳꓻ ꓓꓴ ꓐꓯ ꓟ ꓠꓬ ꓬꓲ ꓫꓵꓽ ꓬꓲ ꓜꓲꓽ ꓟꓽ ꓫꓱꓸ ꓡꓯꓽ ꓘꓳ ꓟ ꓠꓬꓲ ꓟꓳꓻ ꓓꓴ ꓙꓳˍ ꓥꓳ ꓥꓯ꓿ ꓕꓲ ꓟ ꓮ ꓡꓲ ꓮ ꓡꓲ ꓐꓯ ꓟ ꓠꓬ ꓣꓳ ꓟꓽ ꓫꓱꓸ ꓡꓯꓽ ꓘꓳ ꓐꓯ ꓟ ꓮꓽ ꓟꓬꓹ ꓐꓰ ꓙꓳˍ ꓟ ꓥꓳ꓿ ꓣꓳ ꓮ-ꓟꓷ-ꓣꓷ-ꓗꓷ ꓟꓵꓽ ꓗꓪ ꓑꓱ ꓡ ꓕꓯ ꓠꓬ ꓮꓸ ꓔꓳꓸ ꓢꓲꓽ ꓮꓽ ꓔꓯ ꓠꓯꓸꓼ ꓗꓪ ꓐꓰ ꓬꓲ ꓫꓬꓼ ꓡꓯꓸ ꓟ ꓮꓽ ꓗꓶꓸ ꓡꓯꓸ ꓟ ꓬꓲ ꓫꓬꓼ ꓔꓯ ꓣꓳ ꓘꓳ ꓣꓴ ꓟ ꓥꓳ ꓥꓯ꓿ ꓣꓳ ꓮꓽ ꓠꓬꓲ ꓕꓯ ꓣꓳˍ ꓟ ꓕꓲ ꓝꓲꓸ ꓠꓯꓸꓼ ꓗꓪ ꓡꓳꓽ ꓟꓲꓽ ꓟꓲ ꓗꓪ ꓫꓸ ꓔꓯ ꓡ ꓢꓴ ꓕꓲ ꓠꓬ ꓥꓯ ꓡꓳꓽ ꓟꓲꓽ ꓟꓲ ꓗꓪ ꓔꓯꓹ ꓢꓴ ꓕꓲ ꓠꓬ ꓒꓯꓹ ꓬꓰ ꓔꓯ ꓟꓲ ꓒꓯꓹ ꓬꓰ ꓔꓯ ꓟꓲ ꓐꓯ ꓠꓬ ꓤ ꓠꓱ ꓕꓲ ꓠꓬ ꓥꓯ ꓕꓲ ꓮ ꓡ ꓓꓯ-ꓗꓷ-ꓣꓷ-ꓫꓲ ꓢꓲ ꓗꓪ ꓡꓰ ꓣꓱꓽ ꓐꓷ ꓐꓯ ꓟ ꓬꓲ ꓪꓽ ꓘꓳ ꓙ ꓟꓶ ꓥꓳ ꓥꓯ꓿ ꓣꓳ ꓚꓲ ꓛꓬ ꓠꓬ ꓒꓯꓹ ꓬꓰ ꓔꓯ ꓟꓲ ꓗꓪ ꓐꓰ ꓣꓳ ꓮꓽ ꓟꓬꓹ ꓐꓰ ꓟꓬꓱꓽ ꓐꓰ ꓘꓶ ꓔꓯ ꓣꓱꓽ ꓗꓳ ꓡ ꓪꓳ꓿ ꓮ ꓟꓶ ꓠꓽ ꓡꓳꓽ ꓟꓲꓽ ꓗꓪ ꓒꓯꓹ ꓬꓰ ꓔꓯ ꓟꓲ ꓮꓽ ꓘꓶꓸ ꓐꓰ ꓪꓴꓽ ꓧꓹ ꓟ ꓔꓯ ꓣꓳ ꓑ ꓙꓽ ꓪ ꓡꓳ꓿ ꓡꓯꓸ ꓢꓲ ꓟꓲ ꓮꓽ ꓛꓬꓲ ꓟꓽ ꓟ ꓟ ꓑꓶꓸ ꓓꓴ ꓒꓯꓹ ꓬꓰ ꓔꓯ ꓟꓲ ꓥ ꓟꓲ ꓮꓽ ꓘꓶꓸ ꓐꓰ ꓪꓴꓽ ꓧꓹ ꓟ ꓔꓯ ꓣꓳ ꓑ ꓙꓽ ꓪ ꓡꓳ꓿ ꓝꓮꓲ ꓢꓲ ꓠꓬꓲ ꓮꓽ ꓠꓬꓲ ꓕꓯ ꓣꓳ ꓮꓽ ꓢꓳ ꓬꓰ ꓥꓯ ꓣꓳ ꓡꓳꓽ ꓟꓲꓽ ꓟꓲ ꓗꓪ ꓔꓯꓹ ꓕꓯ ꓠꓽ ꓕꓲ ꓮꓸ ꓔꓳꓸ ꓦ ꓓꓴ ꓢꓲꓽ ꓮꓸ ꓔꓳꓸ ꓐꓯ ꓘꓰꓽ ꓬꓰ ꓛꓲ ꓓꓰ ꓟꓲ ꓐꓯ ꓢꓲ ꓢꓲ ꓠꓬꓲ ꓣꓳ ꓔꓯ ꓤ ꓫꓵꓽ ꓡꓰ ꓙꓳˍ ꓥꓳ ꓥꓯ꓿ ꓮꓸ ꓔꓳꓸ ꓠꓬ ꓡ ꓔꓯ ꓥꓳ ꓖꓳ ꓡꓱ ꓥ ꓟꓲ ꓮꓸ ꓔꓳꓸ ꓫꓬꓼ ꓠꓬ ꓡꓰ ꓗ ꓘꓪ ꓫꓵꓽ ꓑꓲꓹ ꓡꓰ ꓥꓯ꓿ ꓘꓰꓽ ꓬꓰ ꓛꓲ ꓓꓰ ꓟꓲ ꓐꓯ ꓣꓳ ꓔꓯ ꓤ ꓬꓰ ꓘꓪ ꓫꓵꓽ ꓥ ꓟꓲ ꓣꓳ ꓮꓽ ꓟꓬꓹ ꓔꓳꓹ ꓜꓳꓽ ꓪ ꓡꓰꓳ ꓥꓯ꓿ ꓣꓳ ꓓꓽ ꓗ ꓓꓽ ꓧꓪ ꓢꓲ ꓠꓯ ꓢꓲ ꓒꓽ ꓗ ꓙꓬ ꓕꓯ ꓠꓽ ꓣꓳ ꓠꓯ ꓞꓲꓹ ꓟ ꓑꓯꓹ ꓓꓳ ꓮꓸ ꓫꓵ ꓣꓱꓽ ꓪ ꓓꓻ ꓟꓲ ꓐꓯ ꓟ ꓔꓯ ꓣꓳ ꓣꓱꓽ ꓪ ꓥꓳ ꓥꓯ꓿ ꓐꓯ ꓠꓲꓹ ꓫꓵˍ ꓟ ꓠꓬ ꓕꓱ ꓟ ꓡꓰ ꓟꓽ ꓞꓲ ꓥꓯ ꓣꓳ ꓮꓽ ꓔꓯ ꓠꓯꓸ ꓕꓯ ꓣꓳ ꓣꓳˍ ꓟ ꓔꓲ ꓝꓲ ꓗꓪ ꓬꓲ ꓠꓯ ꓢꓲ ꓟꓲ ꓥꓯ꓾ ꓬꓲ ꓠꓯ ꓢꓲ ꓬꓲ ꓒꓲꓼ ꓗꓪ ꓟ ꓑꓶꓸ ꓓꓴ ꓬꓲ ꓠꓯ ꓢꓲ ꓮꓸ ꓔꓳꓸ ꓡꓳꓸ ꓞꓳ ꓥꓯ꓿ ꓮꓸ ꓘꓪ ꓟꓶ ꓞꓹ ꓙꓰ ꓡꓰ ꓮꓽ ꓟꓬꓹ ꓞꓳ ꓟꓽ ꓑꓶꓸ ꓓꓳ ꓡ ꓟꓽ ꓑꓶꓸ ꓟꓶ ꓞꓹ ꓙꓰ ꓡꓰ ꓮꓽ ꓔꓯ ꓗꓷ ꓢꓲ ꓠꓬꓲ ꓣꓳ ꓮꓸ ꓔꓳꓸ ꓟꓶ ꓠꓹ ꓟ ꓐꓱ ꓶ ꓠꓬꓲ ꓟꓳꓻ ꓓꓴ ꓟꓶ ꓠꓹ ꓟ ꓐꓱ ꓶ ꓣꓳ ꓬꓲ ꓫꓵꓽ ꓬꓲ ꓜꓲꓽ ꓣꓱꓽ ꓢꓲ ꓠꓬꓲ ꓣꓳ ꓠꓬꓲ ꓟꓳꓻ ꓓꓴ ꓟꓶ ꓠꓹ ꓟ ꓐꓱ ꓶ ꓣꓳ ꓣꓱꓽ ꓗꓳ ꓡ ꓟ ꓔꓯ ꓮꓽ ꓟꓬꓹ ꓐꓰ ꓣꓳ ꓘꓳ ꓤ ꓪ ꓡꓰꓳ꓿ ꓮ ꓡꓲ ꓥ ꓠꓲ ꓮ ꓡꓲ ꓥ ꓟꓽ ꓑꓶꓸ ꓓꓴ ꓮ ꓡꓲ ꓥ ꓟꓲ ꓣꓳ ꓠꓬꓲ ꓟꓳꓻ ꓓꓴ ꓐꓯ ꓟ ꓠꓬ ꓮꓽ ꓗꓶꓸ ꓝꓲ ꓡꓯꓸ ꓥ ꓟꓲ ꓣꓳ ꓚꓲ ꓛꓬ ꓐꓱ ꓖꓴ ꓙꓲ ꓖꓴ ꓙꓳˍ ꓡꓳ꓿ ꓮꓽ ꓔꓲꓸ ꓤ ꓡꓯꓸ ꓥ ꓟꓲ ꓣꓳ ꓚꓲ ꓛꓬ ꓐꓱ ꓖꓴ ꓙꓲ ꓖꓴ ꓙꓳˍ ꓟ ꓔꓯ ꓬꓲ ꓠꓬꓲ ꓖ ꓬꓲ ꓮꓽ ꓗꓶꓸ ꓐꓰ ꓣꓱꓽ ꓬꓯꓼˍ ꓟ ꓔꓯ ꓠꓬꓲ ꓟꓲ ꓠꓬꓲ ꓟꓳꓻ ꓓꓴ ꓥ ꓟ ꓪꓴꓽˍ ꓟ ꓣꓳˍ ꓟ ꓟꓽ ꓬꓳꓸ ꓚꓰꓹ꓾ ꓬꓳꓸ ꓚꓰꓹ ꓟ ꓠꓬ ꓮ ꓡꓲ ꓐ ꓡ ꓠꓬ ꓮ ꓡꓲ ꓡꓯꓸ ꓖꓶˍ ꓟ ꓠꓬꓲ ꓟꓳꓻ ꓓꓴ ꓗꓰ ꓡꓰ ꓠꓹ ꓟ ꓐꓱ ꓖꓶ ꓣꓳ ꓤꓲ ꓦꓯꓸ ꓠꓬꓲ ꓐꓱ ꓖꓶ ꓮꓽ ꓘꓶꓸ ꓐꓰ ꓬꓳꓸ ꓚꓰꓹ ꓟ ꓔꓯ ꓢꓲ ꓙꓽ ꓟꓳ ꓙꓽ ꓠꓲꓹ ꓫꓵˍ ꓟ ꓥ ꓡꓳ꓿ ꓠꓬꓲꓸ ꓠꓬꓲ ꓠꓬꓲ ꓟꓳꓻ ꓓꓴ ꓐꓯ ꓕꓯ ꓠꓽ ꓣꓳ ꓠꓬꓲ ꓟꓳꓻ ꓓꓴ ꓚꓳ ꓡꓳ ꓗꓪ ꓣꓳ ꓔꓬ ꓕꓯ ꓠꓽ ꓣꓳ ꓟꓶꓽ ꓘꓶꓽ ꓝꓲꓸ ꓗꓪ ꓠꓯ ꓞꓲꓹ ꓟ ꓕꓲ ꓝꓲꓸ ꓗꓪ ꓣꓳ ꓠꓬꓲ ꓟꓳꓻ ꓓꓴ ꓙꓳˍ ꓕꓯ ꓠꓽ ꓣꓳ ꓮ ꓡꓲ ꓗꓹ ꓥ꓿ ꓝꓲꓸ ꓫꓬꓼ ꓜꓲꓽ ꓓꓻ ꓡꓰ ꓥꓳ ꓥ꓿ ꓠꓽ ꓗꓹ ꓕꓲ ꓧꓪꓹ ꓟꓶꓽ ꓞ ꓟꓲ ꓡꓳ ꓮ ꓐꓯ ꓠꓬ ꓠꓯ ꓝꓲꓸ ꓝꓲꓸ ꓗꓰ ꓡꓳ ꓐꓯ ꓠꓬ ꓠꓬꓲ ꓟ ꓠꓯꓸ ꓗꓪ ꓡꓰ ꓗꓹ ꓝꓲˍ ꓟ ꓠꓬꓲ ꓟ ꓘꓳ ꓣꓳ ꓟ ꓥꓳ ꓥ꓿ ꓮ ꓔꓳ ꓡꓯꓸ ꓡꓳ ꓐꓰ ꓐꓯ ꓕꓯ ꓠꓽ ꓣꓳ ꓝꓲˍ ꓟ ꓬꓲ ꓫꓬꓼ ꓒꓲꓼ ꓬꓰ ꓐꓽ ꓡꓰ ꓝꓲˍ ꓟ ꓔꓯ ꓣꓳ ꓢꓲ ꓪ ꓡꓳ꓿ ꓝꓲ ꓢꓲ ꓠꓬꓲ ꓣꓳ ꓠꓬꓲ ꓟꓳꓻ ꓓꓴ ꓚꓳ ꓡꓳ ꓗꓪ ꓔꓯꓹ ꓕꓯ ꓠꓽ ꓣꓳ ꓔꓯ ꓒꓱꓼ ꓡ ꓞꓹ ꓟ ꓟꓽ ꓙꓲ ꓟꓽ ꓫꓬ ꓟ ꓟꓽ ꓧꓹ ꓫꓵꓽ ꓮꓽ ꓙꓵ ꓔꓯ ꓥ ꓟꓲ ꓣꓳ ꓗꓽ ꓔ ꓖꓶ ꓐ ꓡ ꓥꓳ꓿ ꓝꓮꓲ ꓕꓲ ꓫꓵꓽ ꓠꓬ ꓣꓳ ꓠꓬꓲ ꓟꓳꓻ ꓓꓴ ꓙꓳˍ ꓕꓯ ꓠꓽ ꓠꓬꓲ ꓟꓳꓻ ꓓꓴ ꓚꓳ ꓡꓳ ꓗꓪ ꓙꓳˍ ꓕꓯ ꓔꓯꓹ ꓕꓯ ꓠꓽ ꓣꓳ ꓡꓯꓸ ꓖꓪ ꓗꓪ ꓣꓳ ꓟꓲꓸ ꓙꓬ ꓫꓬ ꓗꓪ ꓮꓸ ꓫꓵ ꓗꓷ ꓡꓰ ꓟ ꓮꓸ ꓫꓵ ꓓꓻˍ ꓟ ꓥ ꓠꓬ ꓕꓱ ꓟ ꓔꓯ ꓮ ꓡꓲ ꓗꓳꓸ ꓐ ꓡ ꓠꓹ ꓟ ꓐꓱ ꓖꓳ ꓜꓲ ꓔꓲ ꓔꓲ ꓢꓲꓽ ꓢꓲ ꓡꓰ ꓟꓳꓻ ꓢꓲ ꓠꓬꓲ ꓣꓳ ꓟꓲꓽ ꓐꓱ ꓘꓶ ꓔꓯ ꓮꓽ ꓟꓬꓹ ꓐꓰ ꓣꓳ ꓣꓱꓽ ꓬꓰ ꓐ ꓡ ꓟ ꓔꓯ ꓣꓳ ꓮꓽ ꓟꓬꓹ ꓐꓰ ꓘꓳ ꓤ ꓪ ꓟ ꓔꓯ ꓢꓲ ꓤ ꓟꓳ ꓠꓲ ꓢꓲ ꓤ ꓟꓴ ꓤ ꓠꓲꓹ ꓫꓵˍ ꓟ ꓥ ꓡꓳ꓿ ꓖꓳ ꓟ ꓑꓶꓸ ꓓꓴ ꓣꓳ ꓚꓲ ꓛꓬ ꓥ ꓟꓲ ꓪꓴ-ꓢ ꓡꓰ ꓣꓳ ꓔꓯ ꓟꓲ ꓠꓯ ꓐꓱ ꓶ ꓠꓬꓲ ꓟꓳꓻ ꓓꓴ ꓥ ꓡꓳ ꓐꓰ ꓐꓯ ꓔꓯ ꓟ ꓡꓰ ꓐꓰ ꓕꓯ ꓡꓰ ꓣꓳ ꓥ ꓟꓲ ꓐꓶꓽ ꓞꓳ ꓐꓱ ꓗꓳ ꓡꓳ ꓗꓪ ꓔꓯꓹ ꓕꓯ ꓠꓬ ꓪꓴ-ꓢ ꓐꓱ ꓶ ꓠꓬꓲ ꓟꓳꓻ ꓓꓴ ꓗꓷ ꓡꓰ ꓠꓹ ꓟ ꓐꓱ ꓖꓳ ꓣꓳ ꓫꓬꓼ ꓕꓱ ꓣꓱꓽ ꓬꓰ ꓠ ꓗꓹ ꓡꓳ꓿ ꓣꓳ ꓟꓲ ꓠꓯ ꓞꓳ ꓣ ꓥ ꓟ ꓑꓶꓸ ꓓꓴ ꓣꓳ ꓟꓽ ꓐꓲ ꓜꓲꓼ ꓖꓳ ꓡꓱ ꓥ ꓟꓲ ꓣꓳ ꓐꓲ ꓜꓲꓼ ꓡꓲ ꓞꓲ ꓟꓽ ꓥ ꓥ ꓟꓲ ꓮ ꓡꓲ ꓐ ꓡ ꓠꓬ ꓮ ꓡꓲ ꓢꓴ ꓐꓱ ꓶ ꓡꓯꓸ ꓖꓶ ꓐ ꓡ ꓢꓴ ꓒꓱꓼ ꓬꓲ ꓝꓲ ꓡꓯ ꓐꓯ ꓢꓲ ꓠꓬꓲ ꓣꓳ ꓕꓲ ꓪꓽ ꓕꓲ ꓡꓰ ꓐꓰ ꓫꓬꓼ ꓕꓱ ꓣꓱꓽ ꓬꓲ ꓡꓯ ꓐꓯ ꓢꓲ ꓠꓬꓲ ꓢꓲ ꓤ ꓟꓳ ꓤ ꓠꓲꓹ ꓫꓵˍ ꓟ ꓥ ꓡꓳ꓿ ꓟ-ꓘꓳ ꓕꓳ 4 ꓕꓱ 21 ꓝꓲꓸ ꓠꓯꓸ ꓗꓪ ꓓꓻˍ ꓟ ꓫꓱꓽ ꓘꓶꓽ ꓔꓯ ꓮ ꓔꓲꓸ ꓣꓱꓽ ꓠꓲꓹ ꓫꓵˍ ꓡꓳ꓿ ꓟꓬ ꓡꓳ ꓔꓬ ꓡ ꓠꓬ ꓡꓳꓼ ꓠꓯꓸ ꓗꓪ ꓥ ꓠꓬ ꓘꓹ ꓞ ꓠꓯꓸ ꓗꓪ ꓗꓷ ꓔ ꓓꓴ ꓥ ꓡ꓿ ဆီမီးကို ဆီမီးခုံပေါ်မှာ မတင်၊ တောင်းဇလားအောက် ခုတင်အောက်၌ ဖုံးထားခြင်းငှာ ယူခဲ့သလော။ ꓣꓳ ꓕꓲ ꓫꓱꓽ ꓘꓶꓽ ꓔꓯ ꓠꓬ ꓣꓳ ꓡꓴ ꓠꓬ ꓕꓯ ꓠꓬ ꓓꓲꓽ ꓖꓼ ꓕꓲ ꓧꓪꓹ ꓥ꓿ ꓣꓳ ꓠꓬ ꓢꓲ ꓒꓽ ꓬꓰ-ꓢꓴ ꓪꓴ-ꓢ ꓬꓲ ꓤ ꓬꓲ ꓠꓱ ꓐꓴ ꓥ ꓐꓷ ꓐꓯ ꓥ ꓟꓲ ꓕꓲ ꓠꓬꓲ ꓡꓰ ꓕꓲ ꓠꓬꓲ ꓟꓸ ꓟꓬꓱꓽ ꓘꓶꓽ ꓵ꓾ ꓕꓲ ꓠꓬꓲ ꓡꓰ ꓕꓲ ꓠꓬꓲ ꓪꓽ ꓘꓴ꓾ ꓕꓲ ꓠꓬꓲ ꓕꓲ ꓠꓬꓲ ꓟꓴꓽ ꓖꓪ ꓔꓯ ꓫꓱꓸ ꓖꓶ ꓔꓯ ꓥ ꓑꓶꓸ ꓓꓴ ꓥ ꓟꓲ ꓣꓳ ꓓꓲꓽ ꓖꓼ ꓕꓲ ꓧꓪꓹ ꓣꓳ ꓟꓲ ꓡꓲ ꓗꓷ ꓢꓲ ꓠꓬꓲ ꓣꓳ ꓟꓽ ꓢꓲ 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 ꓠꓬꓲ ꓣꓳ ꓗꓸ ꓠꓯꓸ ꓫꓬ ꓗꓪ ꓔꓬ ꓟ ꓠꓬꓲ ꓐꓯꓼ ꓢꓴ ꓔꓯ ꓠꓬꓲ ꓟ ꓠꓻ ꓡꓰ ꓝꓲˍ ꓫꓵꓽ꓿ ꓓꓽ ꓖꓼ ꓕꓲ ꓧꓪꓹ ꓠꓬ ꓟꓽ ꓢꓲ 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 ꓠꓬꓲ ꓢꓴ ꓐꓱ ꓖꓶ ꓔꓯ ꓢꓳ ꓓꓴ ꓟꓽ ꓗꓷ ꓡꓰ ꓠꓹ ꓟ ꓬꓲ ꓫꓵꓽ ꓬꓲ ꓜꓶ ꓣꓳ ꓮꓽ ꓟꓬꓹ ꓐꓰ တကူတက တမင်သက်သက် လုပ်တာ မဟုတ်ဘဲနဲ့ပေါ့နော်၊ ဒီလိုမျိုး အသက်ရှင်ခြင်းမှာ အလင်းမဖြစ်စေတဲ့အရာတွေ၊ ꓢꓴ ꓐꓱ ꓖꓴ ꓠꓬꓲ ꓟꓳꓻ ꓓꓴ ꓟꓽ ꓗꓷ ꓡꓰ ꓠꓹ ꓟ ꓐꓱ ꓖꓶ ꓣꓳ ꓮꓽ ꓟꓬꓹ ꓐꓰ ꓬꓰ ꓗꓳꓸ ꓡ ꓟ ꓔꓯ ꓣꓳ ꓮꓽ ꓟꓬꓹ ꓐꓰ ꓘꓳ ꓙꓽ ꓪ ꓟ ꓥ ꓡꓳ꓿ ꓕꓲ ꓟ ꓐꓯ ꓗꓴꓸ ꓙꓲ ꓣꓳ ꓢꓲ ꓠꓬꓲ ꓔꓯ ꓥꓳꓽ ꓕꓲ ꓟ ꓔꓯ ꓔꓲ ꓮꓽ ꓢꓲ ꓙ ꓟꓳ ꓙ ꓠꓲꓹ ꓫꓵ ꓟ ꓥ ꓡꓳ꓿ ꓣ-ꓫꓬ ꓟꓵꓽ ꓗꓪ ꓔꓯ ꓟ ꓞꓳ ꓐꓳ ꓔꓲ ꓓꓽ ꓟ ꓕꓳ ꓣꓳ ꓙꓳ ꓪ ꓞꓳ ꓐꓳ ꓔꓲ ꓟ ꓬꓲ ꓠꓬ ꓘꓳ ꓞꓳ ꓠꓯꓸ ꓗꓪ ꓗꓷ ꓐꓰ ꓠꓲꓹ ꓒꓵꓽ ꓠꓲꓹ ꓡꓰ ꓢꓲ ꓠꓬꓲ ꓠꓲꓹ ꓒꓵꓽ ꓠꓲꓹ ꓡꓱ ꓢꓲ ꓠꓬꓲ ꓮꓸ ꓫꓵ ꓥ ꓟꓲ ꓔꓲ ꓖꓶ ꓟꓳꓻ ꓖꓶ ꓗꓪ ꓟ ꓞꓳ ꓐꓳ ꓔꓲ ꓟ ꓕꓲ ꓣꓳ ꓥ ꓡꓳ꓿ ꓪꓽ ꓘꓳ ꓚꓱꓹ ꓠꓯꓸ ꓗꓪ ꓥ ꓟꓲ ꓮ ꓕꓯ ꓥ ꓟꓲ ꓢꓴ ꓮ ꓕꓯ ꓥ ꓟꓲ ꓢꓴ ꓟꓽ ꓡ ꓥ ꓟꓲ ꓬꓲ ꓠꓬ ꓮ ꓕꓯ ꓥ ꓟꓲ ꓡ ꓢꓲ ꓠꓬꓲ ꓪꓽ ꓘꓴ ꓟꓬ ꓐꓲ ꓛꓲ ꓢꓲ ꓠꓬꓲ ꓕꓱ ꓡꓰ ꓪꓴ-ꓢ ꓐꓰ ꓙꓻ ꓡꓯꓽ ꓘꓳˍ ꓟ ꓔꓯ ꓢꓲ ꓪ ꓡꓳ꓿ ꓕꓲ ꓟ ꓡꓰ ꓟꓽ ꓞꓲ ꓮ ꓠꓬꓲ ꓕꓲ ꓮ ꓠꓬꓲ ꓒꓴ ꓙꓳ ꓢꓴ ꓣꓳ ꓢꓲ ꓔ ꓟ ꓡꓰ ꓐꓰ ꓕꓱ ꓡꓰ ꓬꓲ ꓪꓽ ꓣꓱꓽ ꓬꓰ ꓟ ꓠꓬ ꓫꓬꓹ ꓟꓳ ꓓꓳ ꓟꓽ ꓗꓶꓸ ꓟꓽ ꓣꓱꓽ ꓥꓯ ꓣꓳ ꓮꓸ ꓟꓳꓼ ꓡꓳꓼ ꓮꓸ ꓟꓳꓼ ꓡꓳꓼ ꓔꓯ ꓣꓱꓽ ꓢꓲ ꓠꓬꓲ ꓬꓲ ꓪꓽ ꓙꓲ ꓙꓲ ꓡ ꓡ ꓣꓱꓽ ꓬꓰ ꓟ ꓔꓯ ꓣꓳ ꓢꓲ ꓪ ꓡꓳ꓿ ꓗꓳ ꓟ ꓑꓶꓸ ꓓꓴ ꓬꓲ ꓪꓽ ꓘꓴ ꓦꓲ ꓗꓪ ꓡ ꓕꓯ ꓥ ꓟꓲ ꓬꓲ ꓮꓸ ꓟꓳꓼ ꓡꓳꓼ ꓜꓲꓽ ꓢꓲ ꓠꓬꓲ ꓡ ꓐꓰ ꓐꓯ ꓟ ꓣꓳ ꓢꓲ ꓪ ꓡꓳ꓿ ꓮꓸ ꓟꓳꓼ ꓡꓳꓼ ꓜꓲꓽ ꓢꓲ ꓠꓬꓲ ꓡ ꓕꓯ ꓮꓸ ꓟꓳꓼ ꓡꓳꓼ ꓦꓲ ꓪꓽ ꓘꓴ ꓦꓲ ꓠꓯꓸ ꓗꓪ ꓠꓽ ꓔꓯ ꓕꓯ ꓠꓽ ꓳ ꓕꓲ ꓞꓳ ꓐꓳ ꓟ ꓠꓬ ꓮ ꓕꓯ ꓥ ꓟꓲ ꓪꓴ-ꓢ ꓔꓯ ꓙꓳ ꓒꓵꓽ ꓗꓪ ꓟ ꓪꓴ-ꓢ ꓔꓯ ꓔꓲ ꓖꓶ ꓟꓳꓻ ꓖꓶ ꓗꓪ ꓟ ꓪꓴ-ꓢ ꓐꓯ ꓖꓴ ꓮ ꓕꓯ ꓥ ꓟꓲ ꓫꓸ ꓔꓯ ꓗꓪ ꓟ ꓞꓳ ꓐꓳ ꓔꓲ ꓥ ꓐꓷ ꓐꓯ ꓢꓲ ꓠꓬꓲ ꓠꓬꓲꓸ ꓐꓯ ꓢꓴ ꓠꓬ ꓬꓲ ꓔꓯ ꓟꓲ ꓓꓳꓽ ꓖꓶ ꓫꓱꓸ ꓖꓶˍ ꓟ ꓔꓯ ꓬꓲ ꓘꓳ ꓙꓽ ꓟꓶˍ ꓡꓳ꓿ ꓖꓳ ꓡꓱ ꓥ ꓟꓲ ꓕꓲ ꓠꓬꓲ ꓙꓳˍ ꓕꓯ ꓠꓬ ꓬꓲ ꓕꓲ ꓞꓳ ꓐꓳ ꓕꓲ ꓞꓳ ꓐꓳ ꓔꓲ ꓬꓲ ꓐꓱ ꓶ ꓮꓽ ꓗꓶꓸ ꓐꓰ ꓠꓬꓲ ꓢ ꓟꓬ ꓢ ꓟ ꓠꓯꓼ ꓕꓲ ꓙꓯꓼ ꓠꓯꓼ ꓔꓯ ꓬꓲ ꓘꓳ ꓙꓽ ꓪ ꓡꓳ꓿ ꓮ ꓡꓲ ꓗ ꓐꓷ ꓐꓯ ꓠꓬ ꓕꓲ ꓠꓬꓲ ꓕꓲ ꓠꓬꓲ ꓡꓰ ꓬꓲ ꓡ ꓔꓯ ꓟ ꓠꓬ ꓫꓵꓽ ꓐꓰ ꓡ ꓮꓸ ꓟꓳꓼ ꓡꓳꓼ ꓗꓪ ꓐꓰ ꓡ ꓡꓳ꓿ ꓮꓸ ꓟꓳꓼ ꓡꓳꓼ ꓗꓪ ꓠꓬ ꓮꓸ ꓟꓳꓼ ꓡꓳꓼ ꓔꓯ ꓫꓵꓸ ꓢꓴ ꓬꓲ ꓚꓳ ꓑꓸ ꓥꓳ ꓥꓯ ꓬꓲ ꓟꓲ ꓡꓯ ꓟꓸ ꓔꓽ ꓟ ꓔꓯ ꓠꓬ ꓬꓲ ꓮ ꓕꓯ ꓥ ꓟꓲ ꓬꓲ ꓘꓳ ꓢꓲ ꓠꓬꓲ ꓠꓴ ꓮꓽ ꓪꓹ ꓕꓽ ꓙꓰ ꓮꓸ ꓟꓳꓼ ꓡꓳꓼ ꓟ ꓬꓲ ꓒꓲꓼ ꓗꓴꓷꓼ ꓟ ꓑꓶꓸ ꓓꓴ ꓥꓯ ꓠꓴ ꓮꓽ ꓪꓹ ꓕꓽ ꓙꓰ ꓪꓽ ꓘꓴ ꓦꓲ ꓡꓯꓸ ꓖꓪ ꓡꓰ ꓥꓪ ꓮꓸ ꓟꓳꓼ ꓡꓳꓼ ꓔꓯ ꓦꓴ ꓠꓬꓹ ꓢꓲ ꓔꓯ ꓐꓰ ꓐꓯ ꓢꓲ ꓠꓬꓲ ꓬꓲ ꓚꓲ ꓛꓬ ꓠꓬ ꓡꓰ ꓗꓹ ꓪꓽ ꓘꓴ ꓜꓲꓼ ꓦꓲ ꓗꓪ ꓓꓵꓽ ꓬꓲ ꓢꓲ ꓠꓬꓲ ꓡꓱ ꓟꓵꓽ ꓟꓵꓽ ꓐꓰ ꓪꓽ ꓘꓴ ꓠꓬꓲ ꓟꓬ ꓐꓲ ꓛꓲ ꓠꓬꓲ ꓟꓸ ꓟꓵ ꓠꓹ ꓠꓹ ꓠꓬꓲ ꓬꓲ ꓔꓯ ꓥ ꓟꓲ ꓠꓬꓲ ꓠꓬꓲ ꓬꓲ ꓮꓸ ꓟꓳꓼ ꓡꓳꓼ ꓔꓯ ꓦꓴ ꓠꓬꓹ ꓢꓴ ꓬꓲ ꓚꓳ ꓑꓸ ꓔꓯ ꓠꓬ ꓮꓽ ꓪꓹ ꓕꓽ ꓙꓰ ꓮꓸ ꓟꓳꓼ ꓡꓳꓼ ꓟꓽ ꓒꓲꓼ ꓠꓹ ꓟ ꓐꓱ ꓖꓶ ꓠꓴ ꓤ ꓟꓳ ꓬꓲ ꓔꓯ ꓐꓯ ꓢꓲ ꓠꓬꓲ ꓕꓱ ꓡꓰ ꓐꓯ ꓚꓲ ꓢꓲ ꓠꓬꓲ ꓬꓲ ꓪꓽ ꓘꓴ ꓦꓲ ꓗꓪ ꓓꓵꓽ ꓙꓰ ꓥ ꓡꓳ꓿ ꓕꓲ ꓠꓬꓲ ꓙꓳˍ ꓕꓯ ꓠꓬ ꓕꓲ ꓢꓲ ꓠꓳ ꓟꓳ ꓓꓯ ꓣꓳ ꓕꓳ ꓟꓳ ꓫꓱ ꓫꓱ ꓥꓳ ꓥꓯ ꓢꓲ ꓠꓳ ꓟꓳ ꓓꓯ ꓮꓽ ꓗꓶꓸ ꓐꓰ ꓙꓲˍ ꓟ ꓕꓯ ꓠꓯꓼ ꓗꓪ ꓬꓲ ꓮꓸ ꓟꓳꓼ ꓡꓳꓼ ꓫꓵꓻ ꓢꓴ ꓠꓬ ꓟꓲ ꓡꓯꓸ ꓘꓪ ꓙꓽ ꓜꓲꓼ ꓙꓽ ꓗꓳꓹ ꓗꓷ ꓡꓰ ꓢꓲ ꓠꓬꓲ ꓫꓵꓻ ꓔꓯ ꓟ ꓔꓯ ꓬꓲ ꓘꓳ ꓙꓽ ꓟꓶˍ ꓡꓳ꓿ ꓣꓳ ꓐꓯ ꓠꓲꓹ ꓫꓵˍ ꓟ ꓠꓬ ꓕꓯ ꓟ ꓮꓸ ꓫꓵ ꓥ꓿ ꓣꓳ ꓠꓬ ꓘꓳ ꓣꓴ ꓞꓳ ꓗꓪ ꓙꓰ ꓢꓲ ꓠꓬꓲ ꓮꓽ ꓗꓶꓸ ꓐꓰ ꓪꓴ-ꓢ ꓐꓱ ꓖꓴ ꓣꓱꓽ ꓬꓰ ꓔꓯꓹ ꓐꓷˍ ꓥ ꓟꓲ ꓞꓳ ꓤ ꓟꓲꓽ ꓙꓬ ꓗꓪ ꓠꓬ ꓟꓲ ꓓꓳꓽ ꓙꓳˍ ꓥꓳ ꓡꓳ꓿ ꓪꓴ-ꓢ ꓟꓲꓽ ꓙꓬ ꓗꓪ ꓠꓬ ꓟꓲ ꓓꓳꓽ ꓟꓽ ꓙꓳ ꓟ ꓔꓯ ꓠꓬꓲ ꓠꓬꓲ ꓕꓱ ꓟ ꓔꓯ ꓘꓳ ꓤ ꓟꓶˍ ꓟ ꓔꓯ ꓣꓳ ꓔꓯ ꓢꓳ ꓓꓴ ꓥꓳ ꓐꓯ ꓢꓲ ꓠꓬꓲ ꓢꓲ ꓤ ꓟꓳ ꓤ ꓠꓲꓹ ꓫꓵˍ ꓟ ꓥ ꓡꓳ꓿ ꓣꓳ ꓠꓲꓹ ꓟ ꓠꓯꓸꓼ ꓗꓪ ꓞꓳ ꓤ ꓟꓲ ꓓꓳꓽ ꓖꓶˍ ꓟ ꓣꓳ ꓘꓳ ꓣꓴˍ ꓟ ꓓꓽ ꓫꓬ ꓪꓴ-ꓢ ꓟꓲ ꓓꓳꓽ ꓖꓶˍ ꓟ ꓔꓯ ꓣꓳ ꓮ ꓕꓯ ꓥ ꓟꓲ ꓓꓵꓽ ꓙꓽ ꓢꓲ ꓠꓬꓲ ꓣꓱꓽ ꓬꓰ ꓫꓬꓼ ꓕꓵꓼ ꓠꓹ ꓟ ꓥ ꓡꓳ꓿ ꓪꓽ ꓗꓴ ꓦꓲ ꓠꓯꓸꓼ ꓗꓪ ꓙꓰ ꓢꓲ ꓠꓬꓲ ꓮ ꓗꓶꓸ ꓐꓰ ꓪꓽ ꓘꓴ ꓔꓯꓹ ꓕꓯ ꓥ ꓟꓲ ꓣꓳ ꓗꓸ ꓠꓯꓸ ꓫꓬ ꓗꓪ ꓣꓳ ꓑꓶꓸ ꓓꓴ ꓠꓬꓲ ꓢ ꓟꓬ ꓢ ꓓꓴ ꓙꓳˍ ꓕꓯ ꓠꓽ ꓣꓳ ꓐꓰ ꓖꓳ ꓙꓲ ꓖꓴ ꓙꓳˍ ꓟ ꓟꓽ ꓒꓬꓱꓼ ꓡ ꓐꓯˍ ꓟ ꓔꓯ ꓣꓳ ꓢꓲ ꓤ ꓟꓳ ꓤ ꓠꓲꓹ ꓫꓵˍ ꓟ ꓥ ꓡꓳ꓿ ꓝꓮꓲ ꓕꓲ ꓫꓵꓽ ꓠꓬ ꓠꓬꓲꓽ ꓪ ꓝꓲꓸ ꓕꓳ ꓶ 20 ꓕꓳ 1 ꓝꓲꓸ ꓗꓪ ꓐꓰ 8 ꓝꓲꓸ ꓗꓪ ꓠꓬ ꓮꓽ ꓟ ꓐꓰ ꓮꓽ ꓟ ꓪ ꓔꓲ ꓕꓲ ꓣꓳ ꓪ ꓔꓲ ꓕꓲ ꓣꓳ ꓬꓲ ꓮꓽ ꓚ ꓥ ꓬꓲ ꓮꓽ ꓚ ꓥ ꓐꓰ ꓔꓲ ꓤ ꓢꓲ ꓤ ꓟꓳ ꓤ ꓠꓲꓹ ꓫꓵˍ ꓟ ꓥ ꓡꓳ꓿ ꓮꓽ ꓟ ꓥ ꓐꓷ ꓐꓯ ꓐꓯ ꓠꓬ ꓧꓶ-ꓢ-ꓘꓰ-ꓬ꓾ ꓧꓶ-ꓢ-ꓘꓰ-ꓬ ꓦꓲ-ꓢꓲ-ꓗꓲ ꓟꓲ ꓐꓯ ꓟ ꓔꓯ ꓥꓯ ꓣꓳ ꓕꓲ ꓟ ꓔꓯ ꓡꓳꓸ ꓠꓬꓹ ꓕꓯ ꓠꓬ ꓮꓽ ꓟ ꓥ ꓟꓲ ꓕꓲ ꓮꓽ ꓚ ꓠꓬ ꓐ ꓤ ꓠꓬꓲˍ ꓥꓳ꓿ ꓥꓳ ꓮꓽ ꓟ ꓥ ꓟꓲ ꓐ ꓤ ꓠꓬꓲˍ ꓥꓳ꓿ ꓠꓬꓲꓸ ꓠꓬꓲ ꓧꓶ-ꓢ-ꓘꓰ-ꓬ ꓪ ꓔꓲ ꓠꓬ ꓮ ꓡꓲ ꓗꓹ ꓠꓻ ꓪꓴꓽˍ ꓟ ꓑꓶꓸ ꓓꓴ ꓠꓬꓲꓸ ꓠꓬꓲ ꓬꓲ ꓠꓻˍ ꓟ ꓒꓶꓻ ꓫꓬꓼ ꓟꓽ ꓐ ꓡ ꓟ ꓑꓶꓸ ꓓꓴ ꓫꓸ ꓟꓽ ꓐ ꓡ ꓟ ꓑꓶꓸ ꓓꓴ ꓫꓵꓻ ꓪ ꓥꓳ꓿ ꓫꓵꓻ ꓪ ꓟ ꓑꓶꓸ ꓓꓴ ꓬꓲ ꓢꓲˍ ꓥꓳ꓿ ꓠꓬꓲꓸ ꓠꓬꓲ ꓬꓲ ꓢꓲˍ ꓟ ꓑꓶꓸ ꓓꓴ ꓪꓴ-ꓢ ꓔꓯ ꓬꓲ ꓪꓽ ꓘꓴˍ ꓡꓳ꓿ ꓪꓴ-ꓢ ꓔꓯ ꓬꓲ ꓟꓬ ꓐꓲ ꓛꓲ ꓢꓲ ꓠꓬꓲ ꓮꓽ ꓢꓳ ꓣ ꓟꓸ ꓒ ꓟ-ꓕꓲ ꓟ-ꓘꓳ ꓐꓯ ꓫꓱ ꓫꓱ ꓥꓯ ꓢꓯꓼ ꓟꓯꓸ ꓔꓱꓹ ꓐꓯ ꓫꓱ ꓫꓱ ꓥꓳ ꓥꓯ ꓳ' ꓟꓶꓽ ꓓꓶꓽ ꓢꓲ ꓠꓬꓲ ꓪꓽ ꓘꓴˍ ꓥꓳ ꓥꓳ ꓥꓯ꓿ ꓮ ꓡꓲ ꓐ ꓡ ꓠꓬ ꓮ ꓡꓲ ꓪꓽ ꓘꓴˍ ꓥꓳ꓿ ꓟꓬ ꓐꓲ ꓛꓲ ꓢꓲ ꓠꓬꓲ ꓪꓽ ꓘꓴˍ ꓥꓳ꓿ ꓪꓴ-ꓢ ꓔꓯ ꓬꓲ ꓞꓲ ꓝꓲꓸ ꓖꓶ ꓢꓲ ꓪꓽ ꓘꓴˍ ꓥꓳ꓿ ꓖꓳ ꓡꓱ ꓕꓯ ꓪꓴ-ꓢ ꓡꓰ ꓬꓲ ꓪꓽ ꓘꓴ ꓘꓶꓽ ꓔꓯ ꓬꓲ ꓙ ꓣꓳˍ ꓟ ꓠꓲꓹ ꓟ ꓔꓯ ꓪꓴ-ꓢ ꓡꓰ ꓢꓲ ꓢꓲ ꓠꓬꓲ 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 ꓪ ꓔꓲ ꓧꓶ-ꓢ-ꓘꓰ-ꓬ ꓔꓯ ꓪꓴ-ꓢ ꓡꓰ ꓮ ꓟꓬ ꓘꓳꓼ ꓝꓮꓲ ꓮ ꓟꓬ ꓘꓳꓼ ꓝꓮꓲ ꓤꓲ ꓫꓵ ꓝꓲˍ ꓟ ꓠꓬ ꓮꓽ ꓟ ꓥ ꓟꓲ ꓢꓲˍ ꓥꓳ ꓥꓯ꓿ 15 ꓘꓳꓼ ꓬꓲ ꓔꓯ ꓤꓲ ꓝꓮꓲ ꓫꓵ ꓝꓲˍ ꓟ ꓔꓯ ꓣꓳ ꓢꓲ ꓙ ꓟꓳ ꓪ ꓡꓳ ꓥꓯ꓿ ꓖꓳ ꓟ ꓡꓰ ꓟꓽ ꓝꓲ ꓠꓬꓲ ꓠꓬꓲ ꓟꓷꓽ ꓠꓷꓹ ꓝꓸ ꓒ ꓬꓲ-ꓢ-ꓬ ꓗꓪ ꓐꓰ ꓬꓲ ꓔꓯ ꓮ ꓡꓲ ꓐꓯ ꓡ ꓥ꓿ ꓪꓴ-ꓢ ꓠꓬ ꓠꓴ ꓔꓯ ꓚꓱ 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 ꓖꓶꓳ꓿ ꓠꓴ ꓔꓯ ꓚꓱꓹ ꓗꓷ ꓟ ꓢꓲ ꓡꓲ ꓟ ꓢꓲ ꓡꓲ ꓓꓴ ꓠꓴ ꓔꓯ ꓟꓶꓽ ꓞ ꓥ ꓟꓲ ꓚꓬ ꓮ ꓟꓬ ꓛꓬ ꓗꓸ ꓠꓯꓸ ꓫꓬ ꓚꓽ ꓖꓶ ꓐꓯ ꓥ꓿ ꓠꓬꓲ ꓠꓬꓲ ꓟꓶꓽ ꓞ ꓠꓲ ꓐꓯ ꓠꓯ ꓐꓯ ꓠꓯ ꓠꓽ ꓬꓲ ꓠꓸ ꓢꓳ ꓔꓪ ꓓꓽ ꓡꓯ ꓫꓵꓽ ꓫꓵ ꓞꓲ ꓕꓷ ꓥꓳ ꓥꓯ꓿ ꓗꓸ ꓠꓯꓸ ꓫꓬ ꓚꓽ ꓬꓲ ꓙ ꓟ ꓔꓯ ꓔꓶ ꓔꓲ ꓑꓬ ꓘꓰ ꓣꓱꓽ ꓐꓳ ꓠꓴ ꓪꓴ-ꓢ ꓠꓬ ꓬꓰ ꓕꓱ ꓡꓰ ꓮ ꓗꓶꓸ ꓐꓰ ꓠꓲꓹ ꓠꓵ ꓟ ꓑꓶꓸ ꓓꓴ ꓪꓴ-ꓢ ꓪꓽ ꓠꓬꓲˍ ꓟ ꓟꓲ ꓪꓽ ꓠꓬꓲˍ ꓟ ꓟꓲ ꓓꓳꓽ ꓔꓯ ꓪ ꓔꓲ ꓧꓶ-ꓢ-ꓘꓰ-ꓬ ꓔꓯ ꓪꓴ-ꓢ ꓠꓬ ꓟꓸ ꓖꓶˍ ꓟ ꓔꓯ ꓣꓳ ꓢꓲ ꓪ ꓓꓻˍ ꓡꓳ꓿ ꓖꓳ ꓟ ꓑꓶꓸ ꓓꓴ ꓠꓬꓲ ꓠꓬꓲ ꓪ ꓔꓲ ꓧꓶ-ꓢ-ꓘꓰ-ꓬ ꓠꓬ ꓠꓻ ꓓꓽ ꓟ ꓗꓪ ꓐꓰ ꓓꓻ ꓡꓰ ꓢꓲ ꓠꓬꓲ ꓟꓶꓽ ꓞꓹ ꓥ ꓟꓲ ꓞꓶꓻ ꓕꓶꓻ ꓗꓸ ꓠꓯꓸ ꓫꓬ ꓚꓽ ꓖꓴ ꓐꓯˍ ꓟ ꓔꓯ ꓚꓳ ꓡꓳ ꓗꓪ ꓔꓯ ꓟ ꓕꓱ ꓡꓱ ꓬꓲ ꓗꓴꓷꓼ ꓚꓳ ꓡꓳ ꓗꓪ ꓔꓯ ꓟ ꓢꓴ ꓐꓴ ꓥ ꓟꓲ ꓮꓽ ꓟꓬꓹ ꓐꓰ ꓐ ꓙꓽ ꓢꓲ ꓠꓬꓲ ꓥꓯ ꓠꓬꓲ ꓠꓬꓲ ꓐ-ꓐꓲ-ꓡꓷ ꓪ ꓔꓲ ꓥ ꓟꓲ ꓬꓲ ꓝꓲ ꓓꓴ ꓔꓯ ꓝꓲ ꓢꓲ ꓠꓬꓲ ꓔꓶ ꓗꓶꓸ ꓞꓲ ꓪꓽ ꓠꓬꓲˍ ꓟ ꓪ ꓔꓲ ꓔꓯ ꓙꓰ ꓢꓲ ꓡꓯꓼ ꓢꓴ ꓕꓲ ꓖꓶ ꓬꓰ ꓐꓰ ꓐꓯ ꓢꓲ ꓠꓬꓲ ꓙꓰ ꓚꓬꓸ ꓕꓯ ꓠꓬ ꓠꓬꓲ ꓠꓬꓲ ꓪ ꓔꓲ ꓧꓶ ꓢ ꓘꓶꓽ ꓬꓯꓼ ꓠꓬ ꓐ-ꓐꓲ-ꓡꓷ ꓬꓲ ꓝꓲ ꓓꓴ ꓐꓰ ꓡ ꓡꓳ ꓐꓰ ꓐꓯ ꓕꓯ ꓐ ꓙꓽ ꓕꓯ ꓕꓲ ꓞꓳꓹ ꓬꓲ ꓮꓸ ꓫꓵ ꓬꓰ ꓐꓯ ꓟ ꓠꓬ ꓬꓲ ꓘꓳ ꓣꓴ ꓢꓲ ꓠꓬꓲ ꓬꓲ ꓗꓪ ꓐꓰ ꓬꓲ ꓗꓴꓷꓼ ꓗꓪ ꓜꓳꓽˍ ꓟ ꓙꓲˍ ꓟ ꓔ ꓙꓲˍ ꓟ ꓜꓳꓽˍ ꓟ ꓐꓲꓽˍ ꓟ ꓒꓵꓽˍ ꓟ ꓥ ꓔ ꓑꓳꓸ ꓔꓯ ꓟꓽ ꓟꓸ ꓶ ꓫꓵꓽ ꓕꓲ ꓫꓵꓽ ꓡꓰ ꓟꓽ ꓜꓳ ꓐꓰ ꓐꓯ ꓢꓲ ꓠꓬꓲ ꓣꓳ ꓟꓸ ꓟꓲ ꓘꓪ ꓢꓲ ꓔ ꓓꓴ ꓥꓳ꓿ ꓣꓳ ꓟꓯꓼ ꓓꓶꓽ ꓓꓴ ꓢꓲ ꓓꓴ ꓗꓷ ꓖꓴ ꓦꓲ ꓡꓯꓸ ꓠꓯꓸ ꓔꓯꓸ ꓐꓳ ꓠꓴ ꓡꓯꓸ ꓠꓯꓸ ꓔꓯꓸ ꓗꓹ ꓮꓽ ꓢ ꓐꓲ ꓗꓹ ꓟ ꓒꓴ ꓶ ꓢ ꓖꓴ ꓮꓸ ꓫꓵ ꓡꓰ ꓟꓽ ꓟꓸ ꓫꓵ ꓕꓲ ꓫꓵ ꓡꓰ ꓟꓽ ꓜꓳ ꓜꓳ ꓬꓲ ꓓꓻ ꓟ ꓬꓲ ꓟꓲ ꓓꓳꓽ ꓔꓯ ꓟꓸ ꓖꓶ ꓠꓲꓹ ꓫꓵˍ ꓟ ꓑꓶꓸ ꓓꓴ ꓜꓳꓽˍ ꓟ ꓮꓽ ꓫꓵ ꓮꓽ ꓙꓵ ꓔꓯ ꓟꓸ ꓖꓶ ꓢꓲ ꓠꓬꓲ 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 ꓕꓱ ꓡꓱ ꓬꓲꓻ ꓖꓶˍ ꓟ ꓔꓯ ꓢꓲ ꓙ ꓟꓳ ꓙ ꓪ ꓡꓳ ꓢꓲ ꓪ ꓡꓳ꓿ ꓐꓯ ꓠꓲꓹ ꓫꓵˍ ꓟ ꓠꓬ ꓠꓬꓲ ꓠꓬꓲ ꓐ-ꓐꓲ-ꓡꓳ ꓬꓲ ꓗꓴꓷꓼ ꓗꓪ ꓔꓯ ꓟ ꓝꓲ ꓓꓴ ꓐꓴ ꓡ ꓕꓯ ꓠꓬꓲ ꓠꓬꓲ ꓪ ꓔꓲ ꓧꓶ ꓢ ꓘꓶꓽ ꓬꓯꓼ ꓠꓬ ꓬꓲ ꓪꓴ-ꓢ ꓔꓯ ꓪꓽ ꓘꓴˍ ꓟ ꓑꓶꓸ ꓓꓴ꓾ ꓪꓴ-ꓢ ꓠꓬ ꓬꓲ ꓫꓱꓸ ꓤˍ ꓟ ꓑꓶꓸ ꓓꓴ꓾ ꓪꓴ-ꓢ ꓠꓬ ꓬꓲ ꓮꓽ ꓗꓶꓸ ꓐꓰ ꓠꓲꓹ ꓠꓵˍ ꓟ ꓑꓶꓸ ꓓꓴ꓾ ꓠꓬꓲ ꓠꓬꓲ ꓬꓲ ꓠꓻ ꓔꓯ ꓥ ꓟꓲ ꓜꓲꓽ ꓓꓻ ꓡꓰ ꓝꓲ ꓢꓲ ꓠꓬꓲ ꓬꓲ ꓔꓯ ꓥ ꓟꓲ ꓝꓮꓲ ꓡꓯꓼ ꓫꓵ ꓤꓲ ꓮꓽ ꓟꓬ ꓫꓵ ꓝꓲ ꓢꓲ ꓠꓬꓲ ꓕꓱ ꓡꓱ ꓮꓽ ꓗꓶꓸ ꓐꓰ ꓪꓴ-ꓢ ꓪꓽ ꓠꓬꓲˍ ꓟ ꓕꓱ ꓟ ꓬꓲ ꓖꓶˍ ꓟ ꓔꓯ ꓬꓲ ꓟꓲ ꓓꓳꓽ ꓟꓽ ꓖꓶ ꓖꓶ ꓥꓯ꓿ ꓬꓲ ꓮꓸ ꓫꓵ ꓬꓰ ꓐꓯ ꓐꓯ ꓠꓬ ꓪꓴ-ꓢ ꓟꓲ ꓓꓳꓽ ꓟꓽ ꓖꓶ ꓖꓶ ꓢꓲ ꓠꓬꓲ ꓬꓲ ꓓꓻˍ ꓟ ꓔꓯ ꓬꓲ ꓜꓳꓽˍ ꓟ ꓔꓯ ꓬꓲ ꓗꓪ ꓐꓰ ꓟꓲ ꓓꓳꓽ ꓬꓲ ꓬꓲꓻ ꓡ ꓟ ꓮꓽ ꓘꓶꓸ ꓐꓰ ꓜꓳꓽˍ ꓟ ꓔꓯ ꓠꓬꓲ ꓠꓬꓲ ꓮ ꓡꓲ ꓢꓴ ꓔꓯ ꓮꓽ ꓟꓬꓹ ꓐꓰ ꓟꓸ ꓖꓶ ꓕꓯ ꓠꓬ ꓠꓬꓲ ꓠꓬꓲ ꓟꓷꓽ ꓠꓷꓹ ꓝꓸ ꓒ ꓬꓲ-ꓢ-ꓬ ꓡꓰ ꓐꓰ ꓬꓰ ꓮ ꓡꓲ ꓝꓮꓲ ꓢꓲ ꓠꓬꓲ ꓬꓰ ꓮ ꓡꓲ ꓐꓯ ꓡ ꓐꓯ ꓕꓯ ꓠꓬ ꓠꓴ ꓔꓯ ꓜꓳꓽˍ ꓟ ꓗꓴꓷꓼ ꓐꓰ ꓠꓴ ꓔꓯ ꓜꓳꓽˍ ꓟ ꓚ ꓢꓲ ꓚ ꓟꓲ ꓠꓴ ꓔꓯ ꓜꓳꓽˍ ꓟ ꓠꓴ ꓤ ꓫꓱꓸ ꓤ ꓠꓱ ꓮꓽ ꓙꓵ ꓠꓬ ꓟꓽ ꓟꓳꓻ ꓫꓵ ꓕꓯ ꓐ-ꓐꓲ-ꓡꓳ ꓡꓯꓼ ꓒꓯꓹ ꓠꓯꓸ ꓗꓪ ꓛꓲ ꓬꓰˍ ꓥꓳ ꓐꓰ ꓐꓯ ꓢꓲ ꓠꓬꓲ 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 ꓪ ꓔꓲ ꓦꓲ ꓢ ꓘꓶꓽ ꓬꓯꓼ ꓬꓲ ꓙꓽ ꓖꓴ ꓔꓯ ꓣꓳ ꓢꓲ ꓙꓽ ꓟꓳ ꓙꓽ ꓪ ꓡꓳ꓿ ꓐꓯ ꓠꓲꓹ ꓫꓵˍ ꓟ ꓠꓬ ꓣꓳ ꓔꓯ ꓮ ꓡꓲ ꓗꓪ ꓧꓳꓽ ꓗꓷ ꓗꓳꓸ ꓖꓶ ꓡ ꓟ ꓔꓯ ꓣꓳ ꓮ ꓕꓯ ꓥ ꓟꓲ ꓓꓵꓽ ꓙꓽ ꓢꓲ ꓠꓬꓲ ꓣꓳ ꓔꓯ ꓙꓳˍ ꓟ ꓔꓯ ꓐꓶꓽ ꓞꓳ ꓐꓴ ꓟꓳꓻˍ ꓕꓯ ꓠꓽ ꓣꓳ ꓪꓴ-ꓢ ꓟꓲ ꓓꓳꓽ ꓔꓯ ꓪ ꓜꓲ ꓣꓳ ꓟꓲ ꓓꓳꓽ ꓓꓳ ꓡ ꓟ ꓡꓰ ꓟꓽ ꓥ꓿ ꓪꓴ-ꓢ ꓟꓲ ꓓꓳꓽ ꓔꓯ ꓡꓰ ꓣꓳ ꓛꓵꓽ ꓔꓴ ꓢꓲ ꓠꓬꓲ ꓐꓯ ꓟꓸ ꓖꓶ ꓠꓹ ꓟ ꓮ ꓕꓯ ꓥ ꓟꓲ ꓕꓽ ꓟꓲ ꓡꓰ ꓐꓯ ꓢꓲ ꓠꓬꓲ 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 ꓪ ꓔꓲ ꓦꓲ ꓢ ꓘꓰ ꓮꓽ ꓙꓵ ꓖꓴ ꓗꓪ ꓐꓰ ꓣꓳ ꓔꓯ ꓢꓲ ꓙ ꓟꓳ ꓙ ꓖꓶ ꓔꓯ ꓟ ꓥ ꓡꓳ꓿ ꓠꓬꓲ ꓠꓬꓲ ꓪ ꓔꓲ ꓕꓲ ꓦꓲ ꓢ ꓘꓰ ꓮꓽ ꓠꓬ ꓬꓲ ꓪꓴ-ꓢ ꓗꓷ ꓝꓲ ꓠꓲꓹ ꓠꓵ ꓟ ꓔꓯ ꓠꓬꓲ ꓐꓯ ꓢꓴ ꓔꓯ ꓐꓯ ꓠꓲꓹ ꓫꓵ ꓟ ꓠꓬꓲ ꓟ ꓟꓽ ꓙꓳ ꓙꓳ꓿ ꓠꓬꓲ ꓟꓬ ꓡꓰ ꓗ ꓬꓲ ꓮ ꓡꓲ ꓓꓻ ꓟ ꓬꓲ ꓗꓪ ꓮ ꓡꓲ ꓐꓰ ꓙꓳ ꓙ ꓟ ꓬꓲ ꓮ ꓗꓷ ꓝꓲ ꓡ ꓔꓲ ꓟ ꓔꓯ ꓕꓱ ꓡꓰ ꓢꓲ ꓙ ꓟꓳ ꓙ ꓕꓯ ꓠꓬ ꓬꓲ ꓔꓯ ꓙꓳˍ ꓟ ꓮꓽ ꓙꓵ ꓠꓬ ꓡꓳꓹ ꓬꓰ ꓕꓯ ꓠꓽ ꓠꓬꓲ ꓢ ꓟꓬ ꓢ ꓓꓳ ꓔꓳꓹ ꓜꓳꓽ ꓪ ꓡꓳ ꓐꓰ ꓐꓯ ꓢꓲ ꓠꓬꓲ ꓣꓳ ꓔꓯ ꓟꓸ ꓟꓲ ꓝꓲ ꓗꓪ ꓐꓰ ꓢꓲ ꓙ ꓟꓳ ꓙ ꓔ ꓡꓳ꓿ ꓝꓮꓲ ꓕꓲ ꓫꓵꓽ ꓠꓬ ꓣꓳ ꓡꓴꓽ ꓘꓹ ꓕꓳ 12 ꓕꓱ 20 ꓠꓯꓸ ꓗꓪ 20 ꓝꓲ ꓠꓯꓸ ꓗꓪ ꓓꓻˍ ꓟ ꓠꓬ ꓞꓳ ꓐꓳ ꓕꓲ ꓣꓳ ꓮꓽ ꓚ ꓥꓳ ꓥꓯ꓿ ꓞꓳ ꓐꓳ ꓐꓰ ꓗꓳꓸ ꓙꓰ ꓣꓳ ꓢꓲ ꓠꓬꓲ ꓬꓲ ꓡꓰ ꓗ ꓬꓲ ꓬꓲ ꓟꓲ ꓗꓪ ꓜꓽ ꓪꓴꓽ ꓡꓳ ꓪꓴꓽ ꓮꓽ ꓗꓷ ꓐꓰ ꓟꓬꓽ ꓡ ꓐꓶꓹ ꓡ ꓟ ꓑꓶꓸ ꓓꓴ ꓠꓬꓲꓸ ꓠꓬꓲ ꓬꓲ ꓡꓰ ꓓꓵꓽ ꓙꓽ ꓐꓯ ꓠꓬ ꓥꓪ ꓠꓬ ꓥꓪ ꓜꓽ ꓪꓴꓽ ꓡꓳ ꓪꓴꓽ ꓢ ꓔ ꓟ ꓦꓲ ꓠꓬ ꓮꓽ ꓗꓶꓸ ꓣꓳ ꓢ ꓡꓰꓳ ꓟꓽ ꓥ꓿ ꓕꓱ ꓟ ꓓꓽ ꓫꓬ ꓪꓴꓽˍ ꓟ ꓦꓲ ꓔꓯ ꓥꓪ ꓫꓬꓹ ꓢꓲ ꓠꓬꓲ ꓥꓪ ꓑꓬꓱꓽ ꓠ ꓗꓹ ꓡꓳ꓾ ꓥꓪ ꓜꓽ ꓠ ꓗꓹ ꓡꓳ ꓐꓰ ꓐꓯ ꓢꓲ ꓠꓬꓲ ꓬꓲ ꓓꓵꓽ ꓙꓽ ꓛꓲ ꓡ ꓡꓳ꓿ ꓐꓯ ꓠꓲꓹ ꓫꓵ ꓟ ꓠꓬ ꓗꓷ ꓖꓴ ꓟꓽ ꓓ ꓜꓽ ꓖꓴ ꓟꓽ ꓓ ꓕꓲ ꓗꓶꓸ ꓞꓲ ꓟꓬꓽˍ ꓟ ꓟꓬꓽˍ ꓥ ꓟꓲ ꓢꓴ ꓐꓱ ꓖꓶ ꓬꓲ ꓟꓽ ꓓꓵꓽ ꓙꓽ꓿ ꓬꓲ ꓮ ꓡꓲ ꓬꓰ ꓡꓯꓼ ꓫꓵ ꓬꓲ ꓜꓳꓺˍ ꓟ ꓔꓯ ꓪꓴꓽˍ ꓟ ꓡꓰ ꓞꓲ ꓬꓲ ꓫꓬꓹ ꓡꓶꓸ ꓠꓹ ꓟ ꓐꓱ ꓖꓶ ꓫꓬꓹ ꓕꓶꓻ ꓠꓹ ꓟ ꓐꓱ ꓖꓶ ꓬꓲ ꓜꓽ ꓖꓶ ꓔꓯ ꓕꓯ ꓠꓬꓲꓸ ꓠꓬꓲ ꓢꓲ ꓒꓽ ꓬꓰ-ꓢꓴ ꓡꓰ ꓬꓰ ꓮ ꓡꓲ ꓐꓯ ꓞꓳ ꓙꓰꓳ ꓮ ꓛꓲ ꓡꓴ ꓟꓸ ꓐꓯ ꓢꓲ ꓠꓬꓲ ꓥꓯ ꓬꓲ ꓔꓯ ꓟꓬꓱ ꓕꓽ ꓟ ꓮꓽ ꓗꓶꓸ ꓐꓲ ꓮꓽ ꓗꓶꓸ ꓐꓲꓽˍ ꓟ ꓟꓬꓱ ꓕꓽ ꓟ ꓔꓯ ꓬꓰ ꓖꓶˍ ꓟ ꓔꓯ ꓣꓳ ꓢꓲ ꓪ ꓡꓳ ꓥꓯ꓿ ꓣꓳ ꓠꓬꓲꓸ ꓠꓬꓲ ꓠꓲꓹ ꓠꓵ ꓟ ꓮꓽ ꓐꓽ ꓟ ꓬꓲꓼ ꓤ ꓠꓬꓲ ꓤ ꓐꓴ ꓣꓳ ꓠꓬ ꓟꓲ ꓠꓯ ꓞꓳ ꓣꓳ ꓥ ꓟ ꓑꓶꓸ ꓙꓳ ꓕꓲ ꓒꓯꓼ ꓙꓳ ꓠꓬ ꓠꓬꓲ ꓒꓯꓼ ꓙꓳ ꓠꓲꓹ ꓫꓵ ꓡꓳ꓿ ꓠꓬꓲ ꓕꓲ ꓮ ꓢꓴ ꓐꓯ ꓫꓵ ꓕꓳ ꓠꓬ ꓒꓴ ꓝꓲ ꓬꓰ ꓡꓰ ꓔꓯ ꓡꓳ ꓥꓯ꓿ ꓣꓳ ꓕꓲ ꓦꓲ ꓙꓳ ꓠꓬ ꓠꓬꓲ ꓦꓲ ꓙꓳ ꓠꓲꓹ ꓫꓵ ꓥꓯ꓿ ꓮ ꓕꓯ ꓥ ꓟꓲ ꓣꓳ ꓔꓯ ꓗꓪ ꓡꓳꓼ ꓡꓰ ꓟ ꓐꓯ ꓟ ꓙꓳ ꓟꓽ ꓐ ꓡ ꓥꓯ꓿ ꓟꓲ ꓠꓯ ꓞꓳ ꓣꓳ ꓥ ꓟ ꓑꓶꓸ ꓙꓳ ꓖꓳ ꓡꓱ ꓥ ꓟꓲ ꓠꓬꓲꓸ ꓠꓬꓲ ꓢꓲ ꓒꓽ ꓬꓰ-ꓢꓴ ꓠꓬ ꓢꓴ ꓐꓱ ꓶ ꓫꓸ ꓔꓯ ꓗꓴ ꓠꓹ ꓟ ꓠꓬꓲꓸ ꓠꓬꓲ ꓣꓳ ꓚꓲ ꓛꓬ ꓔꓯ ꓖꓶ ꓔ ꓟ ꓶꓼ ꓤ ꓫꓱꓹ ꓤ ꓔꓯ ꓚꓲ ꓛꓬ ꓐꓱ ꓖꓶ ꓡꓰ ꓟꓽ ꓥ꓾ ꓚꓲ ꓛꓬ ꓦꓲ ꓘꓴ ꓐꓱ ꓖꓶ ꓡꓰ ꓟꓽ ꓥ ꓥ꓿ ꓮꓽ ꓟ ꓔꓯ ꓥ ꓟꓲ ꓣꓳ ꓮ ꓡꓲ ꓐ ꓡ ꓠꓬ ꓮ ꓡꓲ ꓖꓶ ꓜꓽ ꓖꓶ ꓓꓳ ꓠꓹ ꓟ ꓐꓱ ꓖꓶ ꓢꓲ ꓒꓽ ꓬꓰ-ꓢꓴ ꓬꓲ ꓠꓲꓹ ꓡꓰ ꓙꓳˍ ꓟ ꓔꓯ ꓣꓳ ꓘꓳ ꓣꓴ ꓪ ꓡꓳ꓿ ꓖꓳ ꓟ ꓑꓶꓸ ꓓꓴ ꓟ-ꓘꓳ ꓕꓳ 4 ꓕꓱ 21 ꓝꓲꓸ ꓗꓪ ꓟ ꓐꓳ ꓔ ꓟ ꓡꓰ ꓐꓰ ꓕꓱ ꓡꓰ ꓣꓳ ꓢꓯꓸ ꓔꓬ ꓟ ꓤꓲ ꓦꓬꓼ ꓠꓬꓲ ꓠꓯꓸꓼ ꓗꓪ ꓣꓳ ꓣꓱꓽ ꓬꓰ ꓔꓬ ꓟ ꓟꓬꓱꓽ ꓐꓬꓱꓼ ꓘꓶ ꓮꓸ ꓔꓲꓸ ꓤ ꓥ ꓟꓲ ꓪꓴ-ꓢ ꓟꓲ ꓓꓳꓽ ꓓꓳ ꓡ ꓓꓴ ꓣꓳ ꓢꓯꓼ ꓕꓵꓼ ꓣꓱꓽ ꓬꓰ ꓠ ꓗꓹ ꓟ ꓢꓯꓼ ꓕꓵꓼ ꓣꓱꓽ ꓬꓰ ꓠ ꓗꓹ ꓡꓳ ꓐꓯ ꓟ ꓔꓯ ꓢꓲ ꓙ ꓟꓳ ꓙ ꓠꓲꓹ ꓫꓵˍ ꓡꓳ꓿ ꓟ-ꓕꓲ ꓕꓳ 5 ꓕꓱ 14 ꓝꓲꓸ ꓗꓪ ꓟ ꓐꓳ ꓔ ꓟ ꓡꓰ ꓐꓰ ꓕꓱ ꓡꓰ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ ꓐꓰ ꓐꓯ ꓟ ꓔꓯ ꓣꓳ ꓢꓲ ꓔ ꓡꓳ꓿ ꓠꓬꓲꓸ ꓠꓬꓲ ꓠꓬꓲ ꓟꓳꓻ ꓓꓴ ꓐꓯ ꓟ ꓮꓸ ꓔꓲꓸ ꓤ ꓡꓯꓸ ꓥ ꓟꓲ ꓣꓳ ꓡꓯ ꓮꓸ ꓔꓲꓸ ꓤ ꓡꓯꓸ ꓥ ꓟꓲ ꓠꓬꓲ ꓟꓳꓻ ꓓꓴ ꓥꓳ꓿ ꓮꓽ ꓘꓶꓸ ꓐꓰ ꓡꓯꓸ ꓥ ꓟꓲ ꓠꓬꓲ ꓟꓳꓻ ꓓꓴ ꓥꓳ ꓐꓰ ꓐꓯ ꓢꓲ ꓣꓳ ꓢꓲ ꓔ ꓪ ꓡꓳ꓿ ꓕꓱ ꓟ ꓐꓰ ꓗꓴꓸ ꓙꓲ ꓣꓳ ꓢꓲ ꓠꓬꓲ ꓣꓳ ꓕꓲ ꓟꓸ ꓒ ꓕꓲ ꓟ ꓕꓲ ꓣꓳ ꓬꓲ ꓒꓲꓸ ꓑꓬꓸ ꓔꓯ ꓣꓳ ꓢꓲ ꓙ ꓟꓳ ꓙ ꓠꓲꓹ ꓫꓵˍ ꓟ ꓥꓳ ꓥꓯ꓿ ꓕꓲ ꓮꓽ ꓚ ꓕꓲ ꓒꓲꓸ ꓑꓬꓸ ꓔꓯ ꓠꓬ ꓣꓳ ꓕꓲ ꓐꓱ ꓢꓴ ꓥ ꓟꓲ ꓢꓲˍ ꓡꓳ꓿ ꓖꓳ ꓡꓱ ꓥ ꓟꓲ ꓣꓳ ꓝꓮꓲ ꓡꓯꓼ ꓫꓵ ꓢꓲ ꓙ ꓟꓳ ꓙ ꓖꓶ ꓠꓲꓹ ꓫꓵˍ ꓟ ꓥ ꓡꓳ꓿ ꓕꓱ ꓟ ꓠꓬ ꓘꓹ ꓕꓳ ꓟꓸ ꓒ ꓕꓲ ꓣꓳ ꓬꓲ ꓐꓰ ꓗꓴꓸ ꓙꓲ ꓣꓳ ꓢꓲ ꓠꓬꓲ ꓐꓯ ꓠꓲꓹ ꓫꓵˍ ꓟ ꓥ ꓡꓳ꓿ ꓬꓲ ꓮ ꓠꓬꓲ ꓕꓯ ꓠꓬ ꓟꓴ ꓠꓬ ꓟꓴ ꓫꓵ ꓗꓳꓸ ꓡꓳ ꓥꓯ꓿ ꓮꓽ ꓗꓶꓸ ꓐꓰ ꓟꓴ ꓫꓵ ꓗꓳꓸ ꓡꓳ꓿ ꓬꓲ ꓤꓶꓻ ꓠꓯꓸꓼ ꓗꓪ ꓡꓳꓸ ꓠꓬꓲ ꓠꓬ ꓬꓲ ꓥ ꓟꓲ ꓪꓴ-ꓢ ꓟꓲꓽ ꓬꓰ ꓢꓴ ꓟꓸ ꓒ ꓤ ꓤ ꓥꓳ꓿ ꓟꓸ ꓒ ꓤ ꓤ ꓥꓳ꓿ ꓕꓲ ꓠꓬꓲ ꓙꓳˍ ꓠꓬ ꓪꓽ ꓠꓯ ꓔ ꓡꓯ ꓗꓪ ꓡ ꓟ ꓞꓳ ꓟꓳꓽ ꓥꓳ ꓥꓯ꓾ ꓧꓪꓽ ꓒꓴ ꓟ ꓞꓳ ꓟꓳꓽ ꓟꓲꓽ ꓛꓵꓼ ꓟ ꓥꓯ꓿ ꓟꓲꓽ ꓛꓵꓼ ꓟ ꓠꓬ ꓬꓲ ꓠꓬ ꓕꓱ ꓡꓰ ꓡꓳ ꓟꓲꓽ ꓟꓵꓽ ꓗꓪ ꓡ ꓡꓳ꓿ ꓪꓽ ꓘꓴ ꓢꓲ ꓠꓬꓲ ꓡ ꓥꓳ꓿ ꓕꓲ ꓟꓲꓽ ꓛꓵꓼ ꓟ ꓞꓳ ꓐꓳ ꓟꓲꓽ ꓛꓵꓼ ꓟ ꓥꓳ ꓥꓯ꓾ ꓟꓲꓽ ꓛꓵꓼ ꓟ ꓞꓳ ꓧꓪꓽ ꓒꓴ ꓟ ꓬꓲ ꓠꓬ ꓪꓽ ꓘꓴ ꓢꓲ ꓠꓬꓲ ꓡꓳ ꓟꓲꓽ ꓟꓵꓽ ꓗꓪ ꓬꓲ ꓕꓲ ꓔ ꓔ ꓠ ꓑꓬꓱꓸ ꓠꓹ ꓟ ꓐꓱ ꓖꓶ ꓬꓲ ꓡ ꓡꓳ꓿ ꓬꓲ ꓠꓬꓲ ꓟ ꓗꓪ ꓬꓲ ꓔꓶ ꓙꓱꓽ ꓡꓰ ꓗꓷ ꓔ ꓐꓯ ꓠꓬ ꓡꓳ ꓟꓲꓽ ꓗꓴꓷꓼ ꓗꓪ ꓬꓲ ꓔ ꓔ ꓠ ꓬꓰ ꓥꓳ꓿ ꓬꓲ ꓥꓳ ꓫꓱꓹ ꓥꓳ ꓬꓰ ꓥꓳ꓿ ꓖꓳ ꓟ ꓑꓶꓸ ꓓꓴ ꓬꓲ ꓕꓲ ꓣꓳ ꓠꓬ ꓒꓱꓼ ꓡ ꓟꓽ ꓓ ꓥꓯ꓾ ꓬꓲ ꓕꓲ ꓣꓳ ꓒꓱꓼ ꓡ ꓟꓽ ꓓ ꓟ ꓑꓶꓸ ꓓꓴ ꓬꓲ ꓪꓽ ꓘꓴˍ ꓡꓳ꓿ ꓠꓬꓲꓸ ꓠꓬꓲ ꓥꓪ ꓔꓯ ꓬꓲꓻ ꓙ ꓢꓴ ꓥꓪ ꓠꓲꓹ ꓟ ꓔꓯ ꓗꓸ ꓬꓯꓼ ꓡꓰ ꓢꓴ ꓟꓳꓻ ꓕꓯ ꓠꓽ ꓥꓪ ꓤ ꓐꓰ ꓟꓳꓻ ꓬꓲ ꓤ ꓢꓲ ꓠꓬꓲ ꓥꓯ꓾ ꓟꓳꓻ ꓬꓲ ꓤ ꓐꓯ ꓟ ꓦꓵꓻ ꓙꓽ ꓐꓯ ꓥꓳ ꓥꓯ꓾ ꓣꓳ ꓟꓴ ꓗꓴ ꓥꓳ ꓠꓬ ꓥꓯ꓾ ꓦꓵꓻ ꓙꓽ ꓢꓲ ꓠꓬꓲ ꓥꓪ ꓙꓳˍ ꓟ ꓚꓬꓼ ꓔꓲ ꓮꓽ ꓙꓵ ꓔꓯ ꓥ ꓟꓲ ꓬꓲ ꓔꓯ ꓖꓶˍ ꓥꓳ ꓐꓰ ꓐꓯ ꓢꓲ ꓠꓬꓲ ꓬꓲ ꓥ ꓟꓲ ꓪꓴ-ꓢ ꓔꓯ ꓪꓽ ꓘꓴ ꓢꓲ ꓠꓬꓲ ꓡꓳ ꓟꓲꓽ ꓗꓴꓷꓼ ꓗꓪ ꓕꓱ ꓡꓱ ꓥꓳ ꓫꓱꓹ ꓥꓳ ꓬꓲ ꓠꓹ ꓟ ꓐꓱ ꓖꓶ ꓐꓱ ꓡ ꓟ ꓔꓯ ꓢꓲ ꓪ ꓡꓳ꓿ ꓕꓲ ꓠꓬꓲ ꓙꓳˍ ꓕꓯ ꓠꓬ ꓬꓲ ꓕꓲ ꓧꓪꓽ ꓒꓴ ꓟ ꓠꓬ ꓮ ꓪ ꓙꓰˍ ꓥꓳ ꓐꓯ ꓠꓬ ꓘꓹ ꓕꓳ ꓟꓵꓽ ꓗꓪ ꓙꓰˍ ꓪ꓾ ꓘꓹ ꓕꓳ ꓪꓽ ꓙꓱ ꓗꓪ ꓙꓰˍ꓾ ꓪꓽ ꓙꓱ ꓗꓪ ꓙꓰˍ ꓕꓯ ꓠꓽ ꓣꓳ ꓡꓳ ꓟꓲꓽ ꓟꓲꓽ ꓙ ꓖꓴ ꓢꓲ ꓟ ꓡꓰ ꓕꓲ ꓡꓰ ꓥꓯ ꓟꓽ ꓦ ꓦ ꓝꓲ ꓠꓬ ꓙ ꓖꓴ ꓔꓶ ꓐꓬ ꓢꓲ ꓠꓬꓲ ꓡ ꓑꓸ ꓛꓲ ꓕꓯ ꓥꓯ ꓮ ꓗꓷ ꓐꓰ ꓟꓬꓽ ꓟ ꓑꓶꓸ ꓓꓴ ꓪꓽ ꓙꓱ ꓟꓲ ꓓꓯꓸ ꓟ ꓑꓶꓸ ꓓꓴ ꓟꓳꓻ ꓔꓳ ꓗꓹ ꓟ ꓙꓰ ꓟꓽ ꓐ ꓡ ꓪ꓿ ꓖꓳ ꓡꓱ ꓢꓲ ꓠꓬꓲ ꓟꓳꓻ ꓔꓳ ꓗꓹ ꓢꓲ ꓑꓯ ꓬꓰ ꓟ ꓥ꓿ ꓫꓸ ꓗꓪ ꓬꓯꓼ ꓬꓰ ꓬꓯꓼ ꓬꓰ ꓥ ꓦ ꓟꓶ ꓠꓽ ꓟꓳꓻ ꓔꓳ ꓗꓹ ꓟ ꓚꓵꓹ ꓟꓽ ꓘꓴ ꓟꓽ ꓑꓶꓸ ꓓꓴ ꓮ ꓫꓸ ꓗꓪ ꓬꓯꓼ ꓬꓰ ꓬꓲ ꓢꓲ ꓙ ꓖꓴ ꓫꓱꓽ ꓢꓲ ꓠꓬꓲ ꓗꓳꓸ ꓪ ꓖꓳ ꓐꓽ ꓗꓪ ꓦꓴ ꓠꓬꓹ ꓔꓯ ꓐꓰ ꓬꓰ ꓕꓱ ꓡꓱ ꓒꓯꓹ ꓗꓷ ꓕꓯ ꓕꓱ ꓡꓱ ꓮꓽ ꓢꓳ ꓧꓪꓽ ꓒꓴ ꓟ ꓗꓹ ꓒꓴ ꓟ ꓥ ꓟꓲ ꓬꓲ ꓟꓲ ꓬꓯꓼ ꓬꓲ ꓢꓲ ꓠꓬꓲ ꓮꓽ ꓙꓵ ꓢꓴ ꓬꓯꓼ ꓬꓲ ꓢꓲ ꓠꓬꓲ ꓡ ꓑꓸ ꓛꓲ ꓟꓬꓹ ꓟ ꓑꓶꓸ ꓓꓴ ꓛꓲ ꓠꓲ ꓡꓱꓸ ꓢꓲ ꓠꓬꓲ ꓬꓲ ꓙꓲ ꓓꓴ ꓙꓽ ꓖꓶˍ ꓡꓳ꓿ ꓖꓳ ꓕꓯ ꓮ ꓡꓲ ꓘꓹ ꓞꓳ ꓟꓸ ꓒ ꓤ ꓤ ꓠꓬ ꓥ ꓬꓲ ꓠꓬꓲ ꓟ ꓗꓪ ꓕꓲ ꓞꓳ ꓟ ꓔꓯ ꓕꓲ ꓧꓪꓽ ꓒꓴ ꓟ ꓞꓳ ꓟ ꓔꓯ ꓬꓲ ꓫꓱꓸ ꓤ ꓠꓲꓹ ꓟ ꓑꓶꓸ ꓓꓴ ꓬꓲꓻ ꓙ ꓠꓲꓹ ꓫꓵˍ ꓟ ꓠꓲꓹ ꓟ ꓑꓶꓸ ꓓꓴ ꓠꓴ ꓛꓲ ꓠꓲ ꓔꓯ ꓥꓪ ꓕꓯ ꓙ ꓖꓶ ꓠꓹ꓾ ꓠꓴ ꓚ ꓢꓲ ꓔꓯ ꓥꓪ ꓕꓯ ꓙ ꓖꓶ ꓠꓹ ꓐꓰ ꓐꓯ ꓢꓲ ꓠꓬꓲ ꓬꓲ ꓐꓽ ꓧꓪꓹ ꓛꓱꓽ ꓕꓯ ꓥ ꓬꓲ ꓥ ꓟꓲ ꓳ ꓘꓰ ꓕꓯ ꓠꓹ ꓥꓳ ꓬꓲꓻ ꓙ ꓠꓹ ꓥꓳ ꓐꓰ ꓐꓯ ꓢꓲ ꓠꓬ ꓕꓲ ꓡꓰ ꓕꓲ ꓡꓰ ꓕꓯ ꓢꓲ ꓠꓬꓲ ꓬꓰ ꓙ ꓡꓯꓽ ꓘꓳ ꓢꓲ ꓠꓬꓲ ꓙ ꓖꓴ ꓫꓱꓽ ꓢꓲ ꓙꓲ ꓔꓯ ꓕꓯ ꓮꓲ ꓗꓸ ꓠꓯꓸ ꓬꓰ ꓕꓲ ꓣꓳ ꓕꓲ ꓣꓳ ꓙ ꓡꓯꓽ ꓘꓳ ꓕꓯ ꓠꓽ ꓮꓽ ꓢꓴ ꓪꓴ-ꓢ ꓡꓰ ꓬꓲ ꓪꓽ ꓘꓴ ꓔ ꓟ ꓡꓰ ꓐꓰ ꓕꓲ ꓡꓰ ꓬꓲ ꓔꓯ ꓮꓽ ꓗꓶꓸ ꓐꓰ ꓙ ꓣꓳ ꓟ ꓠꓲꓹ ꓟ ꓗꓪ ꓐꓰ ꓬꓲꓻ ꓙ ꓡ ꓟ ꓕꓲ ꓘꓹ ꓞꓳ ꓟꓸ ꓒ ꓔꓯ ꓬꓲ ꓠꓲꓹ ꓟ ꓗꓶꓸ ꓐꓰ ꓗꓸ ꓬꓯꓼ ꓡꓰ ꓢꓲ ꓠꓬꓲ ꓬꓲ ꓣꓱꓽ ꓬꓰ ꓠꓹ ꓟ ꓟꓬꓱꓽ ꓐꓱ ꓘꓶꓽ ꓔꓯ ꓐꓯ ꓟꓸ ꓖꓶ ꓢꓲ ꓠꓬꓲ ꓬꓲ ꓔꓯ ꓥ ꓟꓲ ꓬꓲ ꓤ ꓓꓴ ꓥ ꓔꓴ ꓟꓴ ꓬꓲ ꓤ ꓔ ꓒꓬꓱ ꓬꓲ ꓦꓵꓸ ꓙꓽ ꓢꓲ ꓠꓬꓲ ꓠꓯꓼ ꓔ ꓡꓯ ꓗꓪ ꓧꓳꓽ ꓓꓯ ꓬꓰ ꓢꓲ ꓠꓬꓲ ꓜꓳꓽˍ ꓟ ꓚ ꓔꓲ ꓚ ꓜꓳꓽˍ ꓟ ꓒꓴ ꓫꓵ ꓮꓽ ꓙꓵ ꓥ ꓟꓲ ꓕꓲ ꓟꓸ ꓒ ꓔꓯ ꓡꓯꓼ ꓙꓱ ꓖꓶ ꓢꓲ ꓠꓬꓲ ꓕꓱ ꓡꓱ ꓐꓰ ꓣꓱꓽ ꓬꓰ ꓗꓳꓸ ꓡ ꓟ ꓔꓯ ꓣꓳ ꓟꓳꓻ ꓪ ꓡꓳ꓿ ꓦ ꓟꓶ ꓕꓲ ꓟꓸ ꓒ ꓥ ꓟꓲ ꓟꓸ ꓒ ꓓꓽ ꓟ ꓥ ꓟꓲ ꓦ ꓟꓶ ꓢꓲ ꓠꓬ ꓟꓸ ꓒ ꓓꓽ ꓟ ꓗꓷ ꓡꓳ ꓥ꓿ ꓟꓸ-ꓓ-ꓡꓰ ꓟꓵꓽ ꓗꓪ ꓕꓱ ꓡꓱ LBC ꓘꓹ ꓞꓳ ꓘꓳ ꓞꓳ ꓓꓽ ꓟ ꓔꓯ ꓧꓳꓹ ꓟꓳ ꓢꓲ ꓠꓬꓲ ꓥꓳ ꓫꓵꓸ ꓥꓳ ꓮꓽ ꓟꓬꓸ ꓐꓰ ꓬꓲꓼ ꓔꓯ ꓟꓽ ꓟꓸ ꓒ ꓓꓽ ꓟ ꓕꓲ ꓣꓳ ꓔꓯ ꓣꓳ ꓢꓲ ꓪ ꓥ ꓡꓳ꓿ ꓖꓳ ꓟ ꓑꓶꓸ ꓓꓴ ꓠꓬꓲ ꓠꓬꓲ ꓫꓱꓽ ꓘꓶꓽ ꓠꓯꓸ ꓗꓪ ꓥ ꓟꓲ ꓣꓳ ꓮꓽ ꓟ ꓮꓽ ꓐꓰ ꓗꓴꓸ ꓙꓲ ꓝꓲ ꓢꓲ ꓠꓬꓲ ꓣꓳ ꓢꓲ ꓙ ꓟꓳ ꓙ ꓠꓲꓹ ꓫꓵ ꓟ ꓐꓯ ꓠꓬ ꓡꓴꓽ ꓘꓹ ꓕꓳ 10 ꓕꓱ 37 ꓝꓲꓸ ꓠꓯꓸ ꓗꓪ ꓙꓳˍ ꓟ ꓙꓲˍ ꓟ ꓢ-ꓟ-ꓡꓲ ꓡ ꓞꓳ ꓐꓱ ꓥꓰ ꓕꓱ ꓟ ꓐꓰ ꓮ ꓔꓲ ꓬꓰ ꓢꓲ ꓙ ꓟꓳ ꓙ ꓠꓲꓹ ꓫꓵˍ ꓟ ꓥ ꓡꓳ꓿ ꓔꓲ ꓙ ꓖꓴ ꓓꓳ ꓓꓳ ꓙꓰ ꓔꓯ ꓟ ꓡ ꓞꓳ ꓕꓲ ꓣꓳ ꓔꓯ ꓒꓬꓹ ꓙꓽ ꓢꓴ ꓕꓲ ꓗ ꓡꓰ ꓟꓳꓻˍ ꓕꓯ ꓬꓲ ꓔꓯ ꓟꓽ ꓫꓵ ꓟꓽ ꓫꓸ ꓟꓽ ꓫꓵ ꓟꓽ ꓫꓸ ꓬꓲ ꓢꓲ ꓠꓬꓲ ꓥꓰ ꓶꓻ ꓔ ꓟ ꓔꓯ ꓣꓳ ꓢꓲ ꓙꓽ ꓪ ꓡꓳ꓿ ꓣꓳ ꓢꓲ ꓪ ꓡꓳ꓿ ꓖꓳ ꓟ ꓑꓶꓸ ꓓꓴ ꓠꓬꓲ ꓠꓬꓲ ꓖꓪ ꓞꓳ ꓠ ꓗꓷ ꓐꓰ ꓠꓻ ꓪꓴꓽ ꓔꓯ ꓕꓯ ꓥ ꓟꓲ ꓬꓲ ꓪꓴꓸ ꓕꓲ ꓟ ꓬꓲ ꓪꓴꓸ ꓕꓲ ꓣꓳ ꓠꓬ ꓮꓽ ꓟ ꓡ ꓐꓰ ꓐꓯ ꓠꓬ ꓔꓲ ꓒ ꓥꓯ ꓔꓲ ꓒ ꓕꓲ ꓣꓳ ꓠꓬ ꓡ ꓢꓲ ꓠꓬꓲ ꓬꓲ ꓥ ꓟꓲ ꓞꓳ ꓠ ꓔꓯ ꓡꓳꓸ ꓠꓬꓲ ꓢꓲ ꓠꓬꓲ ꓬꓲ ꓙꓱ ꓟꓽ ꓙꓳ ꓟꓽ ꓑꓶꓸ ꓓꓴ ꓗꓳ ꓙꓰꓳ꓿ ꓠꓬꓲ ꓣꓳ ꓕꓲ ꓣꓳ ꓡꓱ ꓬꓲꓼ ꓡꓰ ꓪꓰꓼ ꓡ ꓞꓳ ꓡ ꓢꓲ ꓠꓬꓲ ꓡꓳꓸ ꓠꓬꓲ ꓡꓳ꓿ ꓡꓳꓸ ꓠꓬꓲ ꓥ ꓟꓲ ꓬꓲ ꓑꓶꓸ ꓓꓴ ꓬꓲ ꓙꓱ ꓟꓽ ꓙꓳ ꓟꓽ ꓑꓶꓸ ꓓꓴ ꓬꓲ ꓥ ꓟꓲ ꓗꓳ ꓙꓰꓳ꓿ ꓚꓬꓸ ꓕꓲ ꓣꓳ ꓠꓬ ꓮꓽ ꓟ ꓐꓯ ꓕꓯ ꓠꓬ ꓙꓲˍ ꓟ ꓢ-ꓟ-ꓡꓲ ꓡ ꓞꓳ ꓐꓱ ꓡꓳ꓿ ꓬꓲ ꓥ ꓟꓲ ꓓꓳ ꓓꓳ ꓙꓲ ꓪ ꓟ ꓑꓶꓸ ꓓꓴ ꓬꓲ ꓟꓬꓱꓽ ꓮꓽ ꓟꓬꓹ ꓐꓰ ꓬꓲ ꓟꓬꓱꓽ ꓐꓱ ꓘꓶ ꓮꓽ ꓟꓬꓹ ꓐꓰ ꓬꓲꓻ ꓜꓴ ꓙꓳˍ ꓥꓳ꓿ ꓙꓲ ꓖꓴ ꓥ ꓟꓲ ꓮꓽ ꓶꓸ ꓞꓳ ꓙꓳˍ ꓫꓵꓽ ꓥꓳ꓿ ꓖꓳ ꓡꓱ ꓥ ꓟꓲ ꓮ ꓡꓲ ꓗꓹ ꓕꓱ ꓡꓱ ꓞꓳ ꓠꓻ ꓔꓯ ꓟꓳꓻˍ ꓕꓯ ꓠꓽ ꓬꓲ ꓠꓬꓲꓸ ꓟ ꓗꓪ ꓗꓸ ꓬꓯꓼ ꓡꓰ ꓢꓲ ꓠꓬꓲ ꓟꓽ ꓬꓲ ꓙ ꓟꓽ ꓓ ꓐꓯˍ ꓟ ꓬꓲ ꓠꓬꓲꓸ ꓟ ꓔꓯ ꓘꓳꓸ ꓙꓽ ꓟꓶ ꓢꓲ ꓠꓬꓲ ꓠꓬꓲꓸ ꓠꓬꓲ ꓕꓲ ꓞꓳ ꓠꓻ ꓔꓯ ꓙꓳˍ ꓟ ꓧꓪꓽ ꓞꓲ ꓐꓰ ꓬꓲ ꓚꓳ ꓚꓳ ꓐꓰ ꓟꓲ ꓖꓶ ꓢꓲ ꓠꓬꓲ ꓬꓲ ꓕꓲ ꓙꓱꓽ ꓙꓽ ꓕꓲ ꓫꓬ ꓗꓪ ꓙꓰ ꓢꓲ ꓠꓬꓲ ꓝꓸ ꓢꓲ ꓠꓬꓲ ꓠꓻ ꓫꓬꓹ ꓒ ꓔꓯ ꓗꓪ ꓙꓰ ꓢꓲ ꓠꓬꓲ ꓡꓯꓼ ꓙꓱ ꓗꓷ ꓢꓲ ꓠꓬꓲ ꓕꓱ ꓡꓰ ꓠꓯꓼ ꓞꓲꓼ ꓫꓬꓹ ꓖꓶˍ ꓟ ꓔꓯ ꓣꓳ ꓘꓳ ꓙꓽ ꓟꓶˍ ꓡꓳ꓿ ꓖꓳ ꓟ ꓔꓯ ꓢꓲ ꓒꓽ ꓬꓰ-ꓢꓴ ꓡꓰ ꓮꓽ ꓘꓶꓸ ꓐꓰ ꓙꓲˍ ꓟ ꓟꓬꓱꓽ ꓐꓱ ꓘꓶ ꓔꓯ ꓣꓱꓽ ꓢꓴ ꓐꓯ ꓢꓲ ꓠꓬꓲ ꓬꓲ ꓔꓯ ꓟꓲ ꓓꓳꓽ ꓖꓶˍ ꓟ ꓔꓯ ꓣꓳ ꓢꓲ ꓙ ꓟꓳ ꓙ ꓪˍ ꓡꓳ꓿ ꓣꓳ ꓠꓬꓲꓸ ꓠꓬꓲ ꓐꓯ ꓠꓲꓹ ꓫꓵˍ ꓟ ꓠꓬ ꓮꓽ ꓢꓳ ꓕꓯ ꓟꓸ ꓒ ꓘꓹ ꓕꓳ ꓟꓸ ꓒ ꓥ ꓟꓲ ꓬꓲ ꓚꓲ ꓛꓬ ꓠꓬꓲ ꓟ ꓠꓯꓸꓼ ꓗꓪ ꓕꓲ ꓮꓸ ꓤ ꓟꓳꓻ ꓠꓬ ꓥꓪ ꓕꓱ ꓡꓱ ꓬꓲꓻ ꓙ ꓟ ꓑꓳꓸ ꓙꓳ ꓥꓪ ꓟꓲ ꓢ ꓥꓳ ꓡꓳꓸ ꓙꓳ ꓮꓽ ꓟꓬꓹ ꓙꓳˍ ꓥꓳ ꓐꓯ ꓢꓲ ꓠꓬꓲ ꓬꓲ ꓬꓲꓻ ꓙ ꓡ ꓫꓵꓽ ꓟꓽ ꓥ ꓥ ꓚꓳ ꓔꓯ ꓑꓬ ꓢꓯꓼ ꓕ ꓡꓯ ꓗꓴ ꓠꓬꓲ ꓙꓰ ꓟꓽ ꓧꓳ ꓗꓴ ꓐꓳ ꓠꓴ ꓙ ꓖꓴ ꓟꓳꓻ ꓕꓯ ꓮ ꓡꓲ ꓟꓳꓻ ꓕꓯ ꓠꓬ ꓮ ꓡꓲ ꓮꓽ ꓟ ꓥ ꓫꓵꓸ ꓥ ꓮꓽ ꓟ ꓡ ꓥ ꓮꓽ ꓟ ꓠ ꓠꓲꓹ ꓫꓵˍ ꓠ ꓬꓲ ꓬꓲꓻ ꓙ ꓠꓹ ꓟ ꓠꓬꓲ ꓟ ꓙꓳˍ ꓟ ꓑꓶꓸ ꓓꓴ ꓠꓬꓲ ꓠꓬꓲ ꓮꓽ ꓢꓳ ꓙꓲˍ ꓟ ꓢ-ꓟ-ꓡꓲ ꓡ ꓞꓳ ꓐꓯˍ ꓟ ꓫꓱ ꓫꓱ ꓥꓯ ꓣꓳ ꓪꓴ-ꓢ ꓠꓬ ꓣꓳ ꓬꓰ ꓗꓷ ꓟ ꓮꓽ ꓙꓵ ꓔꓯ ꓮꓽ ꓔꓳ ꓟꓽ ꓗꓷ ꓡꓰ ꓝꓲ꓿ ꓕꓲ ꓠꓬꓲ ꓙꓳˍ ꓠꓬ ꓣꓳ ꓐꓰ ꓖꓳ ꓙꓲˍ ꓟ ꓙ ꓖꓴ ꓪꓴ-ꓢ ꓡꓰ ꓙꓽ ꓖꓶ ꓔ ꓡꓳ ꓐꓰ ꓐꓯ ꓢꓲ ꓠꓬꓲ ꓢꓲ ꓙ ꓟꓳ ꓙ ꓠꓲꓹ ꓫꓵˍ ꓟ ꓥ ꓡꓳ꓿ ꓠꓬꓲ ꓠꓬꓲ ꓫꓱ ꓮꓽ ꓙꓵ ꓔꓯ ꓝꓮꓲ ꓢꓲ ꓠꓬꓲ ꓡꓳꓸ ꓠꓬ ꓕꓯ ꓠꓬ ꓠꓬꓲ ꓠꓬꓲ ꓣꓳ ꓣꓱꓽ ꓬꓰ ꓗꓷ ꓟ ꓟꓬꓱꓽ ꓐꓱ ꓘꓶ ꓕꓲ ꓫꓵꓽ ꓡꓰ ꓕꓲ ꓫꓵꓽ ꓠꓬ ꓠꓬꓲ ꓟꓳꓻ ꓓꓴ ꓮꓽ ꓟ ꓐꓰ ꓖꓳ ꓠꓬꓲ ꓟꓳꓻ ꓓꓴ ꓥ ꓠꓹ ꓟ ꓣꓳ ꓪꓴ-ꓢ ꓐꓰ ꓖꓳ ꓠꓬꓲ ꓟꓳꓻ ꓓꓴ ꓗꓷ ꓡꓰ ꓠꓹ ꓟ ꓐꓱ ꓖꓶ ꓮꓽ ꓘꓶꓸ ꓐꓰ ꓬꓰ ꓚꓬꓹ ꓟ ꓥ ꓡꓳ꓿ ꓣꓳ ꓪꓴ-ꓢ ꓬꓲ ꓤ ꓬꓲ ꓠꓱ ꓐꓴ ꓥꓳ ꓐꓯ ꓢꓲ ꓠꓬꓲ ꓟꓴꓽ ꓗꓪ ꓗꓪ ꓠꓬꓲ ꓪꓽ ꓘꓴ ꓠꓬꓲ ꓟꓸ ꓟꓲ ꓵ ꓠꓬꓲ ꓐꓰ ꓔꓯꓹ ꓟ ꓓꓽ ꓫꓬ ꓣꓳ ꓪꓴ-ꓢ ꓟꓲ ꓓꓳꓽ ꓓꓳ ꓡ ꓟ ꓓꓽ ꓫꓬ ꓣꓳ ꓟꓲ ꓓꓳꓽ ꓓꓳ ꓡ ꓟ ꓬꓲ ꓔꓯ ꓢꓴ ꓟꓽ ꓥ ꓡꓰ ꓠꓹ ꓟ ꓐꓱ ꓖꓶ ꓮ ꓕꓯ ꓥ ꓟꓲ ꓣꓳ ꓓꓵꓽ ꓙ ꓖꓪ ꓠꓬꓲ ꓢꓲ ꓠꓬꓲ ꓫꓬꓼ ꓕꓯ ꓔꓯꓹ ꓪ ꓟ ꓥ ꓡꓳ꓿ ꓝꓮꓲ ꓕꓲ ꓫꓵꓽ ꓠꓬ ꓣꓳ ꓮ ꓔꓲꓸ ꓤ ꓡꓯꓸ ꓗꓷ ꓟ ꓠꓬꓲ ꓟꓳꓻ ꓓꓴ ꓠꓬ ꓣꓳ ꓐꓱ ꓖꓶ ꓮꓽ ꓔꓳ ꓙꓲ ꓖꓴ ꓟꓽ ꓙꓳ ꓙꓳ ꓟꓽ ꓗꓷ ꓡꓰ꓿ ꓪꓴ-ꓢ ꓠꓬ ꓕꓲ ꓠꓬꓲ ꓙꓳˍ ꓠꓬ ꓣꓳ ꓔꓯ ꓮꓽ ꓘꓶꓸ ꓐꓰ ꓙꓲˍ ꓟ ꓣꓳ ꓞꓳ ꓮ ꓕꓯ ꓥ ꓟꓲ ꓬꓲ ꓖꓶˍ ꓥꓳ ꓐꓰ ꓐꓯ ꓢꓲ ꓠꓬꓲ ꓣꓳ ꓢꓲ ꓔ ꓓꓴ ꓥꓳ꓿ ꓖꓳ ꓟ ꓑꓶꓸ ꓓꓴ ꓣꓳ ꓖꓶ ꓗꓷ ꓟ ꓠꓬꓲ ꓟꓳꓻ ꓓꓴ ꓠꓬ ꓮꓽ ꓔꓳ ꓦ ꓦ ꓟꓶꓽ ꓟꓶꓽ ꓟꓽ ꓗꓷ ꓡꓰ ꓟ ꓐꓯ ꓟ ꓣꓳ ꓓꓵꓽ ꓙ ꓖꓪ ꓠꓬꓲ ꓢꓲ ꓠꓬꓲ ꓣꓳ ꓕꓲ ꓡꓰ ꓐꓰ ꓓꓵꓽ ꓙ ꓫꓬꓼ ꓕꓱ ꓢꓲ ꓠꓬꓲ ꓠꓬꓲ ꓟꓳꓻ ꓓꓴ ꓬꓲꓻ ꓡꓯ ꓣꓳ ꓕꓲ ꓣꓳ ꓛꓲ ꓥ ꓔꓯ ꓬꓰ ꓛꓲ ꓮ ꓡꓲ မိသားစုရဲ့အလင်း၊ အသင်းတော်မှာရှိတဲ့အလင်းတွေအားလုံးကို စုပေါင်းလိုက်တဲ့အခါမှာ တကယ်ပဲ ဘုရားသခင်နှစ်သက်တဲ့ အလင်းတန်းကြီးက ကျမတို့ဒီအသင်းတော်အားဖြင့် သူတစ်ပါးကို လင်းပေးနိုင်မယ်ဆိုတဲ့ အကြောင်းအရာကို အမြဲခွန်အားပေးချင်တာ ဖြစ်ပါတယ်။ ꓠꓬꓲꓸ ꓠꓬꓲ ꓣꓳ ꓔꓯ ꓠꓬꓲꓸ ꓠꓬꓲ ꓤꓲ ꓦꓬꓼ ꓠꓬꓲ ꓬꓲ ꓫꓵꓽ ꓠꓯꓸ ꓗꓪ ꓠꓬꓲꓸ ꓠꓬꓲ ꓮ ꓟꓬ ꓦꓬꓼ ꓠꓬꓲ ꓟꓸ ꓛꓲ ꓡ ꓐꓯ ꓠꓯ ꓬꓰ ꓠꓲ ꓡꓯ ꓟꓲ ꓔꓲ ꓣꓳ 19 ꓠꓬꓲ ꓥꓳ ꓥ꓿ ꓠꓬꓲꓸ ꓠꓬꓲ ꓟꓸ ꓛꓲ ꓡ 19 ꓠꓬꓲ ꓟꓲ ꓟꓲ ꓦꓬꓼ ꓠꓬꓲ ꓬꓲ ꓫꓵꓽ ꓠꓯꓸ ꓗꓪ ꓣꓳ ꓔꓯ ꓪꓴ-ꓢ ꓢꓯꓸ ꓔꓯ ꓙ ꓟ ꓠꓬ ꓮꓽ ꓔꓳ ꓦ ꓦ ꓟꓶ ꓟꓶ ꓟ ꓥ ꓥ꓿ ꓜꓽ ꓢꓲ ꓠꓬꓲ ꓠꓬꓲꓸ ꓟꓲ ꓠꓬ ꓢꓲ ꓒꓽ ꓦꓬꓼ ꓠꓬꓲ ꓥ ꓟ ꓑꓶꓸ ꓓꓴ ꓪꓽ ꓘꓴ ꓜꓳꓽ ꓬꓰ ꓙꓰ ꓢꓲ ꓠꓬꓲ ꓜꓽ ꓢꓲ ꓠꓬꓲ ꓲ ꓡ ꓢꓲ ꓠꓬꓲ ꓠꓽ ꓪ ꓥꓳ ꓢꓯꓸ ꓠꓯ ꓠꓬ ꓠꓽ ꓕꓲ ꓠꓬꓲ ꓥ ꓟ ꓑꓶꓸ ꓓꓴ ꓟꓲ ꓐꓱ ꓘꓶꓽ ꓬꓰ ꓠ ꓗꓹ ꓥꓳ ꓕꓲ ꓠꓬꓲ ꓕꓲ ꓠꓬꓲ ꓗꓳꓸ ꓙꓰ ꓟ ꓡꓰ ꓟꓽ ꓥ ꓥ꓿ ꓠꓬꓲꓸ ꓠꓬꓲ ꓦꓬꓼ ꓠꓬꓲ ꓬꓲ ꓫꓵꓽ ꓠꓯꓸ ꓗꓪ ꓣꓳ ꓔꓯ ꓪꓴ-ꓢ ꓡꓰ ꓢꓯꓸ ꓔꓯ ꓙ ꓟ ꓠꓬ ꓣꓳ ꓔꓯ second chance ꓥ꓿ ꓓꓴ ꓔꓲ ꓬꓰ ꓮ ꓘꓴꓷ ꓬꓰ ꓖꓶ ꓔꓯ ꓟ ꓥ ꓡꓳ꓿ ꓮꓽ ꓟꓲ ꓕꓯ ꓣꓳ ꓮꓽ ꓟ ꓔꓯ ꓠꓬꓲ ꓟ ꓠꓻ ꓡꓰ ꓝꓲ ꓥ꓿ ꓮꓽ ꓟꓲ ꓕꓯ ꓣꓳ ꓮꓽ ꓟ ꓔꓯ ꓬꓲꓻ ꓙ ꓒꓲꓸ ꓒꓲꓸ ꓠꓲ ꓟꓽ ꓬꓲꓻ ꓙ ꓪ ꓡꓰ ꓫꓵꓽ ꓙꓳˍ ꓫꓵꓽ ꓥ ꓐꓰ ꓐꓯ ꓔꓯ ꓮꓽ ꓟꓲ ꓕꓯ ꓟꓽ ꓬꓲꓻ ꓗꓳꓸ ꓡ ꓟ ꓙꓲˍ ꓟ ꓣꓱꓽ ꓬꓰ ꓠꓹ ꓟ ꓥ ꓟꓲ ꓑ ꓣꓴ ꓣꓴ ꓟꓽ ꓬꓲꓻ ꓗꓳꓸ ꓡ ꓫꓵꓽ ꓙꓳˍ ꓕꓯ ꓠꓬ ꓠꓬꓲꓸ ꓠꓬꓲ ထပ်ဆင့်ပြီးတော့မှ ကျွန်မတို့ လုပ်ဆောင်ဖို့ရန် ဖြစ်ပါတယ်။ ဒီနေ့ ကျွန်မတို့ကို အသက်ရှင်စေတဲ့အရာဟာဆိုရင် ဘုရားသခင်က ဒုတိယအခွင့်အရေး ပေးထားတာ ဖြစ်ပါတယ်။ မနေ့တုန်းက မလုပ်လိုက်တဲ့အရာကို ကျွန်မတို့ ဒီနေ့မှာ ပိုပြီး ကြိုးစားပြီး လုပ်ဆောင်ရအောင်။ ꓮꓽ ꓙꓵ ꓟ ꓐꓱ ꓖꓶ ꓮꓽ ꓙꓵ ꓢꓴ ꓥ ꓟꓲ ꓮ ꓡꓲ ꓐ ꓡ ꓠꓬ ꓮ ꓡꓲ ꓮ ꓔꓳ ꓟꓲ ꓮꓲ ꓮꓽ ꓚꓲ ꓚꓲ ꓟ ꓟ ꓦꓳ ꓒꓴ ꓐꓳ ꓠꓴ ꓮ ꓡꓲ ꓐ ꓡ ꓠꓬ ꓮ ꓡꓲ ꓪꓴ-ꓢ ꓐꓱ ꓖꓶ ꓠꓬꓲ ꓟꓳꓻ ꓓꓴ ꓬꓰ ꓢꓲ ꓠꓬꓲ ꓣꓳ ဘုရားသခင်ရဲ့ နိုင်ငံတော်ကို ပုံဆောင်သောသူ ဖြစ်ရအောင်ဆိုပြီးတော့မှ အနည်းငယ်အားဖြင့် ခွန်အားပေးချင်ပါတယ်။ ꓠꓬꓲꓸ ꓠꓬꓲ ꓮꓽ ꓙꓵ ꓢꓴ ꓔꓯ ꓪꓴ-ꓢ ꓥꓳ ꓙꓳ ꓟ ꓘꓳ ꓣꓴ ꓟꓶ ꓝꓲ ꓮ ꓘꓶ ꓐꓲ ꓢ ꓟꓳˍ ꓡꓳ꓿